ꓮꓽ ꓙꓵ ꓢꓴ ꓔꓯ ꓢꓲ ꓗꓪ ꓪꓴ-ꓢ ꓢꓲ ꓡꓲ ꓟ ꓐꓰ ꓣꓱꓽ ꓛꓰ ꓓꓽ ꓟ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓟꓲ ꓠꓯ ꓕꓱ ꓟ ꓠꓯꓸꓼ ꓗꓪ ꓕꓲ ꓗ ꓕꓲ ꓗ ꓗꓪ ꓓꓵꓽ ꓙ ꓠꓬꓲ ꓕꓯ ꓕꓲ ꓗꓪ ꓞꓳ ꓡꓯꓹ ꓐꓴ ꓠꓲ ꓟꓴꓽ ꓖꓪ ꓖꓪ ꓕꓯ ꓖ-ꓜ ꓟꓵꓽ ꓗꓪ ꓔꓬ ꓢꓴ ꓣꓳ ꓟ ꓟꓴꓽ ꓖꓪ ꓖꓪ ꓠꓸ ꓡ꓿ ꓥ ꓠꓬ ꓬꓴ-ꓘꓰ-ꓡꓲ ꓗꓪ ꓔꓬ ꓢꓴ ꓣꓳ ꓟ ꓟꓴꓽ ꓖꓪ ꓖꓪ ꓠꓸ ꓡ꓿ ꓮ ꓡꓲ ꓶ ꓠꓲ ꓟꓯꓼ ꓘꓶꓽ ꓗꓪ ꓔꓬ ꓢꓴ ꓣꓳ ꓟ ꓠꓽ ꓟꓴꓽ ꓖꓪ ꓫꓱꓸ ꓖꓶ ꓠꓲꓹ ꓫꓵ ꓖꓶ ꓠꓲ ꓫꓱꓸ ꓖꓶ ꓟꓽ ꓠꓺꓳ ꓟ ꓬꓲ ꓙꓲꓽ ꓟ ꓟꓽ ꓙꓳ꓾ ꓖꓪ ꓖꓪ ꓟꓽ ꓠ꓾ ꓖꓪ ꓖꓪ ꓗꓸ ꓟꓽ ꓘꓳꓼ ꓕꓱ ꓡꓱ ꓔꓺꓳ ꓟꓽ ꓥ꓿ ꓪꓴꓸ ꓠꓬꓲ ꓠꓯ ꓞꓲꓹ ꓟ ꓙꓵꓹ ꓠꓽ ꓠꓲ ꓕꓲ ꓔꓺꓳ ꓫꓬꓹ ꓐꓷˍ ꓟ ꓪꓽ ꓡꓰ ꓥ ꓟ ꓑꓶꓸ ꓓꓴ ꓠꓬꓲꓸ ꓟꓲ ꓟꓳꓼ ꓡꓳ ꓝꓲꓸ ꓗꓪ ꓢꓯꓼ ꓖꓶ ꓙ ꓡꓯꓽ ꓘꓳ ꓠꓲꓹ ꓫꓵˍ ꓟ ꓠꓬ ꓥꓳ ꓠꓬꓲ ꓢꓲꓽ ꓛꓵꓽ ꓠꓬꓲ ꓗꓷ ꓡꓰˍ ꓥꓳ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓡꓳ꓿ ꓥꓳ ꓠꓬꓲ ꓢꓲꓽ ꓛꓵꓽ ꓠꓬꓲ ꓐꓯ ꓓꓽ ꓠꓽ ꓤ ꓠꓱ ꓠꓴ ꓪꓽ ꓠꓽ ꓡꓰ ꓠꓲꓹ ꓢꓲꓽ ꓚꓳ ꓟꓽ ꓚꓳ ꓟꓽ ꓢꓷ ꓥ ꓠꓴꓽ ꓢ ꓘꓳꓼ ꓡꓲ ꓘꓳꓼ ꓡꓳꓹ ꓓꓽ ꓠꓽ ꓞꓳ ꓟꓳꓽ ꓗꓯ ꓠꓬꓲ ꓖꓼ ꓕꓽ ꓟꓽ ꓖꓰ ꓝꓲ ꓡ ꓕꓽ ꓠꓽ ꓑꓲ ꓡꓲ ꓤ ꓑꓲ ꓡꓲ ꓛꓲ ꓒꓯꓹ ꓟ ꓔꓲ ꓢꓱꓽ ꓠꓲ ꓫꓸ ꓛꓳ ꓦ ꓪ ꓡꓰ ꓢꓲꓽ ꓓꓳ ꓗꓪ ꓚꓲ ꓛꓲ ꓒꓯꓹ ꓟ ꓣꓳ ꓛꓲ ꓒꓯꓹ ꓢꓴ ꓣꓳ ꓛꓲ ꓒꓯꓹ ꓞꓹ ꓡꓯꓽ ꓘꓳ ꓢꓷꓸ ꓡꓯꓽ ꓘꓳ ꓑꓲ ꓡꓲ ꓤ ꓑꓲ ꓡꓲ ꓙꓳꓽ ꓟ ꓘꓰ ꓗꓪ ꓟ ꓙꓳꓽ ꓟ ꓟ ꓑꓲ ꓫꓵꓸ ꓑꓱ ꓑꓲ ꓧꓽ ꓠꓲ ꓪꓴꓸ ꓡꓰ ꓥꓳ ꓠꓬꓲ ꓢꓲꓽ ꓛꓲ ꓠꓬꓲ ꓐꓯ ꓟ ꓥꓳ ꓖꓶ ꓥꓳ ꓗꓷ ꓗꓷ ꓡꓶꓽ ꓟꓶ ꓗꓷ ꓡꓶꓽ ꓗꓷ ꓮꓽ ꓘꓶꓸ ꓘꓶꓸ ꓘꓶꓻ ꓡꓶꓽ ꓟ ꓕꓯ ꓡꓰ ꓔ ꓥ꓿ ꓪꓴꓸ ꓟ ꓠꓬ ꓥꓳ ꓠꓬꓲ ꓢꓲꓽ ꓛꓲ ꓠꓬꓲ ꓠꓴ ꓠꓽ ꓟꓽ ꓐ ꓡ ꓖꓶ ꓠꓲ ꓮ ꓡꓲ ꓟꓽ ꓣꓳ ꓮ ꓡꓲ ꓖꓶ ꓙ ꓖꓴ ꓠꓲ ꓮ ꓡꓲ ꓟꓽ ꓬꓰ ꓥ ꓟꓲ ꓑꓲ ꓡꓲ ꓤ ꓑꓲ ꓡꓲ ꓑꓲ ꓫꓬꓼ ꓤ ꓑꓲ ꓫꓬꓼ ꓥꓳ ꓠꓬꓹ ꓥ ꓟꓲ ꓮꓸ ꓫꓵ ꓟꓽ ꓒꓬꓱꓼ ꓡ ꓐꓯ ꓠꓲꓹ ꓫꓵˍ ꓟ ꓠꓬ ꓥꓳ ꓠꓬꓲ ꓢꓲꓽ ꓛꓲ ꓠꓬꓲ ꓗꓷ ꓡꓰˍ ꓟ ꓟꓸ ꓟꓲ ꓗꓪ ꓐꓰ ꓠꓬꓲꓸ ꓟꓲ ꓙ ꓡꓯꓽ ꓘꓳ ꓓꓴ ꓥ ꓪ꓿ ꓮꓸ ꓠꓽ ꓠꓬ ꓮꓽ ꓔꓳ ꓟꓽ ꓡꓳ꓿ ꓢꓲ ꓛꓬ ꓟ ꓮꓽ ꓔꓳ ꓟꓽ ꓡꓵ꓿ ꓕꓲ ꓫꓵꓽ ꓔꓬ ꓧꓪꓽ ꓠꓲ ꓡꓵˍ ꓥꓳ꓿ ꓮꓸ ꓠꓽ ꓟ ꓗꓳꓸ ꓗꓳꓸ ꓡꓳꓸˍ ꓖꓶ ꓠꓲ ꓮꓽ ꓔꓳ ꓠꓲ ꓟꓽ ꓡꓳˍ꓿ ꓪꓴ-ꓢ ꓮꓸ ꓠꓽ ꓟ ꓡꓳ ꓩꓴ ꓡ ꓕꓽ ꓖꓶ ꓠꓲ ꓮꓽ ꓔꓳ ꓔꓲ ꓠꓲ ꓟꓽ ꓗ ꓡ ꓐꓯ ꓠꓴ ꓟ ꓔꓯ ꓢꓲ ꓚꓵꓸ ꓢꓲ ꓠꓲ ꓣꓳ ꓧꓪꓸ ꓛꓲ ꓓꓴ ꓬꓰ ꓡꓯ꓿ ꓬꓲ ꓪꓴꓸ ꓕꓲ ꓝꓲꓸ ꓟ-ꓕꓲ 22 ꓕꓱ 13 ꓝꓲꓸ꓾ ꓟ-ꓕꓲ 22 ꓕꓱ 13 ꓝꓲꓸ꓾ 12 ꓝꓲꓸ 13 ꓝꓲꓸ ꓗꓪ ꓪ ꓔꓲ ꓡꓰ ꓬꓲ ꓔꓯ ꓗꓪ ꓛꓳ꓾ ꓠꓴ ꓠꓬ ꓑꓮꓲ ꓐꓴ ꓞꓶ ꓟꓽ ꓖꓪ ꓖꓪ ꓕꓱ ꓗꓪ ꓮ ꓡꓲ ꓓꓵꓽ ꓡ ꓡ ꓐꓰ ꓠ ꓠꓬꓲ ꓕꓯ ꓬꓲ ꓒꓳꓹ ꓖꓶ ꓓꓴ ꓟꓽ ꓙꓳ꓿ ꓖꓳ ꓕꓯ ꓪ ꓔꓲ ꓠꓬ ꓬꓲ ꓔꓯ ꓣꓱꓽ ꓙ ꓢꓴ ꓐꓴ ꓔꓯ ꓝꓲ ꓢꓲ ꓬꓲ ꓔꓯ ꓛꓲ ꓛꓲ ꓡꓯꓼ ꓛꓲ ꓢꓲ ꓠꓬꓲ ꓠꓲꓹ ꓫꓵ ꓟꓸ ꓠꓯ ꓞꓲꓹ ꓟ ꓗꓪ ꓡꓳ ꓩꓴ ꓗꓷ꓿ ꓖꓳ ꓗꓪ ꓥꓳ ꓠꓬꓲ ꓢꓲꓽ ꓛꓲ ꓠꓬꓲ ꓗꓷ ꓡꓰ ꓥꓳ꓿ ꓪ ꓔꓲ ꓜꓽ ꓟꓶ ꓚꓱꓺ ꓑꓮꓲ꓾ ꓪ ꓔꓲ ꓬꓲ ꓜꓽ ꓜꓽ ꓟꓶ ꓚꓱꓺ ꓟ ꓑꓮꓲ ꓗꓪ ꓘꓴꓻ ꓔ ꓢꓴ ꓬꓲ ꓪꓴꓸ ꓕꓲ ꓧꓪꓹ ꓘꓴ ꓟꓽ ꓡ꓿ ꓘꓴꓻ ꓔ ꓢꓴ ꓐꓴ ꓠꓬ ꓡ ꓠꓲꓹ ꓟꓽ ꓫꓵ꓿ ꓥꓪ ꓦ ꓟꓲ ꓟꓽ ꓬꓰ ꓠ ꓔ ꓥ꓾ ꓮꓸ ꓠꓬꓲꓽ ꓥꓪꓽ ꓝꓴꓲ ꓪꓴꓻ ꓔ ꓥ꓾ ꓕꓲ ꓫꓵꓽ ꓠꓽ ꓕꓲ ꓫꓵꓽ ꓑ ꓧꓳꓽ ꓣꓳ ꓠꓲ ꓟꓽ ꓡ ꓪ꓿ ꓙ ꓖꓴ ꓙ ꓐꓽ ꓔꓳꓹ ꓜꓳꓽˍ ꓟ ꓡꓽ ꓞꓳ ꓔꓯ ꓘꓴꓻ ꓔꓯꓹ ꓡꓯ ꓐꓯꓳ꓿ ꓙ ꓖꓴ ꓙ ꓐꓽ ꓗꓪ ꓔꓳꓹ ꓜꓳꓽˍ ꓟ ꓡꓽ ꓞꓳ ꓥ ꓕ ꓑꓳꓸ ꓬꓲ ꓗ ꓕꓴ ꓡꓰ ꓖꓼ ꓡꓰꓳ ꓐꓯ ꓠꓲ ꓘꓴꓻ ꓔꓯꓹ ꓡ ꓢꓲ ꓠꓲ ꓪ ꓔꓲ ꓑꓮꓲ ꓜꓽ ꓓꓴ ꓑꓮꓲ ꓬꓰ ꓔꓶꓸ ꓗꓪ ꓙꓽ ꓖꓶ ꓖꓳ ꓡꓰ ꓟ ꓗꓪ ꓖꓳ ꓗꓪ ꓗꓴ ꓖꓴ ꓐꓲ ꓡꓰꓳ꓾ ꓠꓬꓲ ꓔ ꓖꓴ ꓐꓲ ꓡꓰꓳ꓾ ꓜꓽ ꓜꓽ ꓢ ꓡ ꓟ ꓙꓵꓽ ꓞꓳ ꓤ ꓟ ꓐꓲ ꓜꓲꓼ ꓡꓰꓳ ꓙꓳ꓿ ꓖꓳ ꓕꓯ ꓪ ꓔꓲ ꓓꓵꓽ ꓡ ꓪ꓿ ꓪ ꓔꓲ ꓓꓵꓽ ꓡ ꓢꓲ ꓡꓳꓸ ꓠꓬ ꓕꓯ ꓑꓮꓲ ꓐꓴ ꓞꓶꓽ ꓟꓽ ꓖꓪꓽ ꓔ ꓟ ꓕꓲ ꓣꓳ ꓙꓳˍ ꓐꓷ꓿ ꓗꓪ ꓛꓳ ꓠꓴ ꓮꓸ ꓫꓵ ꓪꓴꓸ ꓠꓬꓲ ꓑꓮꓲ ꓐꓴ ꓞꓶꓽ ꓟꓽ ꓖꓪꓽ ꓖꓪꓽ ꓕꓱ ꓗꓪ ꓓꓵꓽ ꓡ ꓡ꓿ ꓬꓲ ꓒꓳꓹ ꓖꓶ ꓓꓴ ꓟꓽ ꓙꓳˍ ꓟ ꓑꓶꓸ ꓓꓴ ꓬꓲ ꓚꓳ ꓑꓸ ꓔꓯ ꓝꓲ ꓢꓲ ꓛꓲ ꓛꓲ ꓡꓯꓼ ꓛꓲ ꓐꓯˍ ꓟ ꓠꓬ ꓛꓲ ꓒꓯꓹ ꓖꓶ ꓞꓳ ꓡꓯꓼ ꓒꓯꓹ ꓖꓶ ꓞꓳ ꓐꓯˍ ꓟ ꓬꓲ ꓟꓸ ꓟꓲꓽ ꓥ ꓪ꓿ ꓠꓲꓹ ꓫꓵ ꓟꓸ ꓗꓪ ꓠꓯ ꓞꓲꓹ ꓠꓯ ꓕꓳꓽ ꓟ ꓗꓪ ꓡꓳ ꓩꓴ ꓗꓷ ꓐꓯ ꓕꓯ ꓑꓮꓲ ꓗꓪ ꓙꓰ ꓡꓰ ꓟꓽ ꓥ ꓠꓲ ꓠꓲꓹ ꓫꓵ ꓟꓸ ꓠꓯ ꓞꓲꓹ ꓠꓯ ꓕꓳꓽ ꓟ ꓗꓪ ꓡꓳ ꓩꓴ ꓕꓯ ꓛꓲ ꓑꓲꓸ ꓡꓯꓽ ꓘꓳ ꓥꓳ ꓠꓬꓲ ꓢꓲꓽ ꓛꓲ ꓠꓬꓲ ꓗꓷ ꓡꓰ ꓥ ꓐꓰ ꓬꓰ-ꓢꓴ ꓡꓰ ꓔꓯ ꓥꓳ ꓕꓱ ꓟ ꓟꓸ ꓔ ꓐꓷ꓿ ꓬꓲ ꓤ ꓠꓬꓲ ꓤ ꓐꓴ ꓑꓮꓲ ꓐꓴ ꓞꓶꓽ ꓠꓬ ꓮꓸ ꓫꓵ ꓥ ꓡ꓿ ꓑꓮꓲ ꓗꓪ ꓓꓵꓽ ꓖꓰ ꓓꓻ ꓠꓹ ꓟ ꓐꓴ ꓞꓶꓽ ꓠꓬ ꓮꓸ ꓫꓵ ꓥ ꓡ꓿ ꓠꓬꓲꓸ ꓟꓬ ꓟꓶ ꓟ ꓦꓬꓼ ꓠꓬꓲ ꓗꓪ ꓣꓳ ꓢꓷꓸ ꓑꓮꓲ ꓐꓴ ꓞꓶꓽ ꓟꓽ ꓙꓳ꓿ ꓠꓱꓸ ꓐꓯꓼ ꓕꓲ ꓗ ꓗ ꓠꓲ ꓙꓳˍ ꓐꓷˍ ꓥꓳ꓿ ꓑꓮꓲ ꓗꓪ ꓡ ꓢꓲ ꓠꓬ ꓬꓲ ꓐꓯ ꓞꓶꓽ ꓬꓲ ꓠꓬꓲ ꓒꓬꓱꓽ ꓕꓲ ꓫꓬꓼ ꓗꓪ ꓖꓪꓽ ꓢꓲ ꓠꓲ ꓑꓮꓲ ꓐꓴ ꓞꓶꓽ ꓪꓴꓸ ꓡꓰ ꓬꓰˍ ꓟ ꓡꓰ ꓐꓰ ꓗꓹ ꓡꓳ꓿ ꓕꓲ ꓗꓪ ꓠꓬꓲꓸ ꓟꓲ ꓣꓳ ꓘꓴ ꓜꓲ ꓞꓳ ꓐꓴ ꓥ ꓟꓲ ꓪꓴ-ꓢ ꓬꓲ ꓗꓴꓷꓼ ꓗꓪ ꓓꓵꓽ ꓖꓰ ꓠꓹ ꓟ ꓐꓴ ꓞꓶꓽ ꓒꓴ ꓕꓳ ꓟ ꓥ ꓪ꓿ ꓐꓴ ꓞꓶꓽ ꓕꓱ ꓟ ꓠꓽ ꓮꓸ ꓫꓵ ꓥ ꓐꓯ ꓕꓯ ꓬꓰ-ꓢꓴ ꓥꓳ꓿ ꓮ ꓡꓲꓳ ꓐꓯ ꓠꓬ ꓣꓳ ꓟ ꓞꓲ ꓢ ꓕꓱ ꓞꓲ ꓡꓲ ꓝꓲꓸ ꓗꓪ ꓣꓳ ꓢꓲ ꓒꓽ ꓬꓰ-ꓢꓴ ꓙꓲ-ꓢꓴ ꓔꓯ ꓠꓽ ꓐꓴ ꓞꓶꓽ ꓖꓪ ꓟ ꓡꓰ ꓐꓰ ꓖꓪ ꓔ꓿ ꓕꓱ ꓡꓰ ꓬꓰ-ꓢꓴ ꓮꓽ ꓓꓲ ꓑꓲꓸ ꓩꓴ ꓪꓴꓸ ꓕꓽ ꓠꓬ ꓪꓴ-ꓢ ꓗꓴꓷꓼ ꓗꓪ ꓓꓵꓽ ꓙꓰ ꓪ ꓓ꓿ ꓛꓲ ꓛꓲ ꓡꓯꓼ ꓛꓲ ꓢꓲ ꓠꓱꓸ ꓫꓱ ꓟ ꓗꓪ ꓟꓽ ꓡꓳ ꓩꓴ ꓡ꓿ ꓒꓲ-ꓡꓲ-ꓒꓲ ꓠꓬꓲꓽ ꓕꓱ ꓥꓪꓽ ꓝꓲꓸ ꓗꓪ ꓙꓲ-ꓢꓴ ꓠꓲꓹ ꓟ ꓗꓪ ꓓꓯꓹ ꓟ ꓠꓴ ꓐꓰ ꓥꓪ ꓠꓯꓸꓼ ꓗꓪ ꓓꓯꓹ ꓝꓲ꓿ ꓕꓯꓽ ꓢꓲ ꓗꓪ ꓬꓰ-ꓢꓴ ꓬꓲ ꓒꓬꓱꓽ꓾ ꓠꓲꓹ ꓟ ꓘꓴꓽ ꓗꓪ ꓬꓰ-ꓢꓴ ꓬꓲ ꓫꓱꓹ ꓕꓱ ꓡꓱ ꓙꓳˍ ꓕꓯ ꓪꓴ-ꓢ ꓗꓴꓷꓼ ꓗꓪ ꓓꓵꓽ ꓙꓰ ꓓ꓿ ꓠꓱꓸ ꓫꓱꓸ ꓟꓸꓼ ꓗꓪ ꓟ ꓖꓼ ꓩꓴ ꓡ꓿ ཚོ་ཛ་ꓪꓽ་ཛ་ꓐꓴ་ꓟꓸ་ꓟꓲ་ꓓꓵꓽ་ꓙ་ꓚꓱꓹ་ꓡꓰ ꓒꓶꓸˍ ꓟ ꓠꓬ ཚོ་ꓦ་ꓖꓰ ꓖꓴ ꓟ ꓢ ꓖ ꓙꓳˍ ꓙꓳ꓿ ꓕꓲ ꓟꓴꓽ ꓗꓪ ꓗꓪ꓾ ꓠꓬꓲꓽ ꓠꓱꓸ ꓫꓵꓸ ꓟꓸꓼ ꓗꓪ꓾ ꓢ ꓛꓬꓽ ꓟꓵꓽ ꓗꓪ ꓕꓱ ꓡꓱ ꓐꓯ ꓔꓬꓳ꓿ ꓢꓲꓽ ꓫꓬ ꓔꓳ ꓗꓪ ꓡꓳꓸ ꓠꓬꓹ ꓔꓯ ꓠꓽ ꓢ ꓖ ꓠꓽ ꓟꓽ ꓙꓳˍ ꓟ꓿ ꓠꓱꓸ ꓫꓵꓸ ꓟꓸꓼ ꓐꓯ ꓖꓶ ꓛꓬꓽ ꓟꓵꓽ ꓥꓳ꓾ ꓬꓲ ꓐꓽ ꓢꓲ ꓗꓪ ꓥꓳ꓾ ꓬꓲ ꓘꓴꓽ ꓠꓯꓸꓼ ꓐꓯ ꓖꓶ ꓟꓴꓽ ꓗꓪ ꓥꓳ꓿ ꓕꓱ ꓡꓱ ꓔꓳ ꓫꓵꓽ ꓥ ꓪ꓿ ꓙ ꓖꓴ ꓠꓬ ꓠꓬꓲꓽ ꓚꓱꓹˍ ꓡꓰ ꓙꓳ꓿ ꓟꓴꓽ ꓗꓪ ꓛꓬꓽ ꓟꓵꓽ ꓕꓱ ꓡꓱ ꓥ ꓟ ꓑꓶꓸ ꓓꓴ ꓛꓲ ꓛꓲ ꓡꓯꓼ ꓛꓲ ꓢꓲ ꓠꓱꓸ ꓫꓵꓸ ꓟꓸꓼ ꓡꓳ ꓩꓴˍ ꓟ ꓠꓬ ꓑꓮꓲ ꓐꓴ ꓞꓶꓽ ꓟꓽ ꓖꓪ ꓟ ꓑꓶꓸ ꓓꓴ ꓬꓰ-ꓢꓴ ꓬꓲ ꓫꓱꓹ ꓠꓴ ꓠꓯꓸꓼ ꓗꓪ ꓟꓽ ꓙꓳˍ ꓟ ꓑꓶꓸ ꓓꓴ ꓬꓰ-ꓢꓴ ꓠꓬꓲ ꓒꓬꓱꓽ ꓠꓴ ꓠꓯꓸꓼ ꓗꓪ ꓟꓽ ꓙꓳˍ ꓟ ꓑꓶꓸ ꓓꓴ ꓪꓴ-ꓢ ꓗꓴꓷꓼ ꓗꓪ ꓓꓵꓽ ꓙꓰ ꓟꓽ ꓐ ꓡ ꓢꓲ ꓛꓲ ꓛꓲ ꓡꓯꓼ ꓛꓲ ꓠꓬꓲ ꓠꓱꓸ ꓫꓵꓸ ꓟꓸꓼ ꓗꓪ ꓡꓳ ꓩꓴ ꓡ ꓓꓴ ꓚꓱꓹˍ ꓓꓰꓽ ꓥ꓿ ꓠꓬꓲꓸ ꓟꓲꓽ ꓪꓽ ꓘꓴ ꓬꓲ ꓗꓪ ꓡꓻˍ ꓟ ꓪꓴ-ꓢ ꓟꓸ ꓟꓲ ꓠ ꓠꓹ ꓟ ꓠꓬ ꓮꓸ ꓫꓵ ꓪꓴꓸ ꓠꓬꓲ ꓥ ꓡ꓿ ꓢꓲꓽ ꓫꓬ ꓕꓳ ꓶ ꓗꓪ ꓮ ꓡꓲ ꓐꓯ ꓡ ꓐꓯˍ ꓟ ꓔꓯ ꓠ ꓠꓹ ꓠꓹ ꓟ ꓐꓱ ꓟ ꓠ ꓠꓹ ꓟꓶ ꓡꓰ ꓠꓬ ꓣꓳ ꓛꓳ ꓓꓴ ꓣꓳ ꓬꓰ ꓓꓴ ꓥ ꓪ꓿ ꓕꓱ ꓡꓱ ꓬꓰ ꓔꓬ ꓕꓯ ꓖꓪꓽ ꓔꓬ ꓟ ꓥꓳ꓿ ꓠ ꓠꓹ ꓟꓶ ꓡꓰ ꓥ ꓟꓲ ꓚ ꓡꓰ ꓟꓽ ꓚ ꓟꓽ ꓛꓳ ꓥꓳ ꓐꓯ ꓠꓬ ꓟꓽ ꓖꓪꓽ ꓔꓬ ꓟ ꓬꓲ ꓟꓸ ꓟꓲ ꓥ ꓪ꓿ ꓥ ꓪ꓿ ꓟ-ꓕꓲ ꓝꓮꓲ ꓕꓲ ꓘꓶ ꓟ-ꓕꓲ 8 ꓕꓱ 12 ꓝꓲ 13 ꓝꓲ 8 ꓕꓱ 12 ꓖꓳ ꓡꓱ ꓥ ꓟꓲ ꓗꓴꓷꓼ ꓗꓪ ꓟ ꓑ ꓫꓬꓼ ꓐꓴ ꓔꓯ ꓠꓽ ꓠꓱꓸ ꓫꓱꓸ ꓟꓸ ꓠꓯ ꓞꓲꓹ ꓟ ꓗꓪ ꓖꓼ ꓓꓳ ꓗꓷˍ ꓥꓳ꓿ ꓖꓳ ꓗꓪ ꓥꓳ ꓠꓬꓲ ꓢꓲꓽ ꓛꓵꓽ ꓠꓬꓲ ꓗꓷ ꓡꓰˍ ꓥꓳ꓿ ꓦꓬꓼ ꓗꓪ ꓟ-ꓕꓲ 8 ꓕꓱ ꓠꓯꓸꓼ ꓗꓪ ꓟꓯꓼ ꓢꓲꓽ ꓒ ꓕꓲ ꓣꓳ ꓙꓵꓻ ꓠꓲꓹ ꓘꓹ ꓒꓱꓽ ꓠꓴ ꓗꓪ ꓟꓯꓼ ꓢꓲꓽ ꓒ ꓙꓵꓻ ꓠꓲꓹ ꓔꓯ ꓟꓳꓸ ꓡꓳꓸ ꓓꓳ ꓡ ꓢꓲ ꓐꓱ ꓫꓵꓽ ꓥ ꓐꓷ꓿ ꓟꓯꓼ ꓢꓲꓽ ꓒ ꓓꓵꓽ ꓟ ꓬꓲ ꓚꓳ ꓑꓸ ꓟ ꓮꓽ ꓘꓶꓸ ꓠꓻ ꓔꓬ ꓢꓲ ꓒꓽ ꓬꓰ-ꓢꓴ ꓮ ꓔꓯ ꓬꓰ ꓙ ꓡꓯ ꓐꓯ ꓕꓯ ꓥ ꓡꓯ ꓐꓯ ꓢꓲ ꓙꓰ ꓔꓬ ꓕꓯ ꓟꓯꓼ ꓢꓲꓽ ꓒ ꓕꓱ ꓟ ꓡꓰ ꓐꓯˍ ꓡ꓿ ꓬꓲ ꓢꓲ ꓒꓽ ꓬꓰ-ꓢꓴ ꓕꓽ ꓪꓴꓽ ꓘꓶ ꓥ ꓔꓯ ꓖꓶ ꓠꓴ ꓟꓳꓻ ꓧꓳꓹ ꓟꓽ ꓒꓵꓽ꓾ ꓥ ꓠꓽ ꓝꓴꓲ ꓙꓳ ꓢꓴ ꓥ꓾ ꓥ ꓦꓬꓼ ꓖꓶ ꓠꓴ ꓓꓵꓽ ꓡ ꓟꓽ ꓒꓵꓽ꓿ ꓪꓴꓸ ꓗꓪ ꓠꓬꓹ ꓕꓲ ꓖꓽ ꓥꓳ꓿ ꓪꓴꓸ ꓗꓪ ꓠꓬꓹ ꓢꓲ ꓠꓴ ꓐꓯ ꓘꓶ ꓕꓲ ꓘꓶ ꓐꓯ ꓩꓴ ꓡ ꓕꓽ ꓥꓪ ꓚꓳ ꓑꓸ ꓠꓹ ꓟ ꓝꓶꓸ ꓓꓻ ꓡꓰˍ ꓥꓳ ꓐꓰ ꓕꓱ ꓡꓱ ꓐꓯ ꓩꓴ ꓡ ꓪ꓿ ꓪꓴꓸ ꓕꓽ ꓪꓴꓸ ꓗꓪ ꓚꓳ ꓡꓳ ꓡꓳ ꓢꓴ ꓔꓯ ꓐꓯ ꓖꓶˍ ꓟ ꓠꓬ ꓬꓲ-ꓢꓷ-ꓡꓰ ꓡ ꓞꓳ ꓗꓳꓸ ꓡꓳ ꓗꓪˍ ꓟꓲ ꓙꓵꓻ ꓠꓲꓹ ꓕꓱ ꓘꓶꓻ ꓛꓲ ꓪꓴꓽˍ ꓟ ꓟꓽ ꓟꓳꓻ ꓠꓬꓲ ꓐꓯ ꓢꓲ ꓠꓲ ꓬꓰ-ꓢꓴ ꓠꓲ ꓟꓸ ꓘꓶꓽ ꓟ ꓟꓸ ꓩꓴ ꓡ ꓓꓴ ꓟ ꓕꓱ ꓗꓪ 12 ꓝꓲꓸ ꓗꓪ ꓠꓽ ꓠꓲ ꓗꓴꓷꓼ ꓗꓪ ꓟ ꓑ ꓫꓬꓼ ꓐꓴ ꓠꓽ ꓠꓲꓹ ꓫꓵ ꓟꓸ ꓗꓪ ꓖꓼ ꓩꓴ ꓠꓯ ꓞꓲ ꓠꓯ ꓕꓳꓽ ꓟ ꓗꓪ ꓖꓼ ꓩꓴ ꓝꓲ ꓥꓴ ꓠꓬꓲ ꓢꓲꓽ ꓛꓲ ꓠꓬꓲ ꓗꓷ ꓡꓰˍ ꓥꓳ꓿ ꓗꓴꓷꓼ ꓗꓪ ꓟ ꓑ ꓫꓬꓼ ꓐꓯˍ ꓟ ꓠꓬ ꓮ-ꓐ-ꓡ-ꓦ ꓞꓲ ꓤ ꓡꓯꓹ ꓤ ꓬꓲ-ꓢꓷ-ꓡꓰ ꓔꓯ ꓐꓯ ꓔꓬ ꓥꓳ꓿ ꓬꓲ ꓚꓰꓼ ꓟ ꓠꓬ ꓮ-ꓐ-ꓡ-ꓦ ꓞꓲ ꓤ ꓡꓯꓹ ꓤ ꓐꓴ ꓠꓬ ꓬꓰ-ꓢꓴ ꓔꓯ ꓟꓽ ꓘꓳ ꓣꓴˍ ꓟ ꓑꓶꓸ ꓓꓴ ꓕꓯꓼ ꓔꓶꓸ ꓗꓷ ꓟ ꓑꓶꓸ ꓓꓴ ꓟꓲ-ꓢ-ꓬ ꓔꓯ ꓟꓽ ꓘꓳ ꓣꓴ ꓬꓳ-ꓢꓷ ꓤ ꓟ-ꓡꓲ ꓤ ꓐꓯˍ ꓟ ꓑꓶꓸ ꓓꓴ ꓠꓴ ꓪꓽ ꓔꓯ ꓠꓯ ꓮ ꓟꓶ ꓠꓲꓹ ꓫꓵ ꓟꓸ ꓛꓲ ꓛꓲ ꓡꓯꓼ ꓛꓲ ꓢꓲ ꓡꓳ ꓩꓴ ꓡ ꓕꓲ ꓠꓬꓲ ꓟ ꓠꓬ ꓥꓴ ꓠꓬꓲ ꓫꓵꓽ ꓛꓲ ꓠꓬꓲ ꓗꓷ ꓡ ꓥꓳ꓿ ꓮꓸ ꓫꓵ ꓟꓽ ꓥ ꓟ ꓗꓪ ꓚꓬꓼ ꓡꓰ ꓟꓽ ꓚꓬꓼ ꓟ ꓬꓲ ꓐꓽ ꓢꓲ ꓗꓪ ꓡ ꓢꓴ ꓢꓲ ꓠꓲ ꓠꓴ ꓪꓽ ꓟꓲꓽ ꓙꓬ ꓢꓲ ꓗꓪ ꓗꓷ ꓡꓰˍ ꓥꓳ ꓐꓯ ꓐꓷˍ꓿ ꓗꓴꓸ ꓠꓬꓲ ꓗꓴꓷꓼ ꓗꓪ ꓟ ꓑ ꓫꓬꓼ ꓪꓴ-ꓢ ꓗꓴꓷꓼ ꓠꓯꓸꓼ ꓗꓪ ꓓꓵꓽ ꓙꓰˍ ꓥꓳ ꓐꓰ ꓥꓳ ꓡꓳꓸ ꓔ ꓥ ꓟꓲ ꓬꓲ ꓖꓳ ꓛꓲ ꓥꓪ ꓠꓴꓽ ꓠꓽ ꓪꓴ-ꓢ ꓡ ꓞꓳ ꓐꓰ ꓐꓯ ꓥ ꓟꓲ ꓠꓲꓽ ꓡ ꓞꓳ ꓒꓬꓱꓼ ꓡ ꓟ ꓠꓬ ꓕꓳ ꓟ ꓪꓴꓸ ꓠꓬꓲ ꓥ ꓐꓷ꓿ ꓬꓲꓼ ꓤ ꓠꓬꓲ ꓤ ꓐꓴ ꓟ-ꓕꓲ 7 ꓕꓱ 22 23 ꓝꓲ ꓠꓯꓸꓼ ꓗꓪ ꓠꓴ ꓟꓲ ꓗꓪ ꓐꓰ ꓟꓸ ꓟꓲ ꓚ ꓠꓬꓲꓳ꓾ ꓠꓴ ꓟꓲ ꓗꓪ ꓐꓰ ꓪꓽ ꓠꓬꓲˍ ꓟ ꓟꓲ ꓬꓰ ꓠꓬꓲꓳ꓾ ꓠꓴ ꓟꓲ ꓗꓪ ꓐꓰ ꓢꓷꓸ ꓡꓰ ꓓꓴˍ ꓟꓲ ꓓꓵꓽ ꓙꓽ ꓟꓶ ꓓꓴˍ ꓟꓲ ꓬꓰ ꓗꓴ꓿ ꓮꓸ ꓫꓵ ꓥꓳ ꓥ ꓟꓽ ꓢꓷꓸ ꓗꓷ ꓡꓰ ꓟ ꓕꓲ ꓗꓪ ꓬꓲ-ꓫꓲ-ꓚꓰ 18 ꓕꓱ 24 ꓝꓲꓸ ꓗꓪ ꓬꓲ-ꓫꓲ-ꓚꓰ 18 ꓕꓱ 24 ꓝꓲꓸ ꓗꓪ ꓕꓱ ꓡꓱ ꓐꓳ ꓔꓺꓳ꓿ ꓖꓳ ꓡꓱ ꓥ ꓟꓲ ꓙꓵꓻ ꓫꓬꓹ ꓢꓴ ꓕꓲ ꓣꓳ ꓠꓬ ꓬꓲ ꓙꓵꓻ ꓫꓬꓹ ꓟ ꓚꓱꓹ ꓗꓪ ꓐꓰ ꓒꓳꓹ ꓙꓰ ꓢꓲ ꓥꓶˍ ꓟ ꓐꓰ ꓠꓲꓹ ꓒꓴˍ ꓡꓳ ꓫꓵꓽ ꓬꓰ ꓙꓰ ꓐꓷˍ ꓠꓬ ꓬꓲ ꓠꓽ ꓢꓯꓸ ꓔꓬ ꓟꓶ ꓟꓽ ꓓ꓿ ꓬꓲ ꓬꓰ ꓗꓷ ꓟ ꓙꓵꓻ ꓫꓬꓹ ꓟ ꓟꓬꓱꓽ ꓕꓲ ꓫꓵꓽ ꓔꓯˍ ꓟꓲ ꓟꓽ ꓢꓪꓸ ꓖꓶ꓿ ꓬꓲ ꓠꓬ ꓬꓲ ꓝꓴꓲ ꓑꓶꓸ ꓓꓴ ꓫꓵꓻ ꓠ ꓗꓹ ꓥꓳ꓿ ꓙꓵꓻ ꓫꓬꓹ ꓢꓴ ꓐꓯˍ ꓟ ꓠꓬ ꓠꓲꓽ ꓖꓼ ꓒ ꓕꓲ ꓜꓴꓻ ꓟ ꓥꓳ꓾ ꓟꓸ ꓟꓲ ꓚ ꓒ ꓕꓲ ꓜꓴꓻ ꓟ ꓥꓳ꓾ ꓪꓽ ꓠꓬꓲˍ ꓟ ꓢꓷꓸ ꓡꓰ ꓓꓴ ꓓꓵꓽ ꓙ ꓟꓶ ꓢꓴ ꓕꓲ ꓜꓴꓻ ꓟ ꓥꓳ꓿ ꓳꓸ ꓟ ꓠꓬ ꓬꓲ ꓪꓴꓸ ꓠꓬ ꓦ ꓡꓱ ꓐꓳ ꓐꓳ ꓡꓰ ꓢꓯꓼ ꓕꓵꓼˍ ꓢꓴ ꓜꓴꓻ ꓟ ꓥꓳ꓿ ꓖꓳ ꓡꓱ ꓥ ꓟꓲ ꓬꓲ ꓟꓶꓽ ꓗꓪ ꓥꓶˍ ꓟ ꓬꓰ ꓡ ꓕꓽ ꓧꓶꓸ ꓕꓯ ꓕꓲ ꓜꓶ ꓡꓱꓸꓼ ꓮ ꓠꓬ ꓢꓯꓼ ꓕꓵꓼ ꓔ ꓥ ꓟꓲ ꓬꓲ ꓟꓶꓽ ꓗꓪ ꓬꓰˍ ꓟ ꓔꓯ ꓕꓲ ꓢꓪꓸ ꓡ ꓪ꓿ ꓬꓲ ꓟꓶꓽ ꓗꓪ ꓒꓳꓹ ꓙꓰˍ ꓠꓬ ꓬꓲ ꓖꓳ ꓛꓲ ꓕꓲ ꓜꓶ ꓢꓯꓼ ꓩꓴ ꓔ ꓟ ꓮꓽ ꓔꓳ ꓗꓷ ꓡꓰˍ ꓥꓳ꓿ ꓖꓳ ꓠꓬꓲ ꓪꓴ-ꓢ ꓗꓴꓷꓼ ꓮ-ꓐ-ꓡ-ꓦ ꓞꓲ ꓤ ꓡꓯꓹ ꓤ ꓐꓴ ꓬꓲ-ꓢꓷ-ꓡꓰ ꓐꓴ ꓦ ꓡꓱ ꓐꓳ ꓐꓳˍ ꓡꓰ ꓔꓯꓹ ꓥ ꓟꓲ ꓟꓲ-ꓢ-ꓬ ꓬꓰ-ꓢꓴ ꓙꓲ-ꓢꓴ ꓔꓯ ꓟꓽ ꓘꓳ ꓣꓴˍ ꓟ ꓑꓶꓸ ꓓꓴ ꓪꓴ-ꓢ ꓦꓶꓻ ꓠꓲꓹ ꓠꓬ ꓬꓲ ꓞꓲ ꓚ ꓟ ꓬꓲ ꓪꓽ ꓔꓯ ꓢꓲ ꓗꓪ ꓬꓯꓼ ꓡ꓿ ꓮ-ꓓ ꓫꓵꓽ ꓞꓲ ꓘꓳꓼ ꓙꓳ ꓬꓯꓼ ꓩꓴ ꓡ ꓟ ꓠꓬ ꓠꓬꓲꓸ ꓟꓲ ꓗꓪ ꓛꓲ ꓬꓯꓼ ꓡ ꓔꓬ ꓓꓴ ꓟ ꓥ ꓪ꓿ ꓝꓮꓲ ꓠꓬ ꓦ ꓗꓪ ꓡꓰ ꓡ ꓢꓲ ꓪ꓿ ꓖꓳ ꓡꓱ ꓥ ꓟ ꓑꓶꓸ ꓓꓴ ꓗꓴꓷꓼ ꓗꓪ ꓟ ꓑ ꓫꓬꓼ ꓐꓯˍ ꓟ ꓠꓬ ꓬꓲ ꓪꓴꓸ ꓕꓽ ꓦ ꓡꓱ ꓐꓳ ꓐꓳˍ ꓡꓰ ꓠꓲꓹ ꓒꓵꓽ ꓠꓲꓹ ꓡꓱ ꓡꓱˍ ꓡꓰ ꓔ ꓢꓴ ꓕꓲ ꓜꓴꓻ ꓟ ꓮ ꓟꓶ ꓣꓳ ꓗꓳ ꓡꓳ ꓗꓪ ꓥ ꓟꓲ ꓟꓸ ꓒ ꓐꓴ ꓪꓴ-ꓢ ꓟꓽ ꓓ ꓠꓬ ꓪꓴ-ꓢ ꓚꓳ ꓑꓸ ꓐꓴ ꓥꓪ ꓠꓴꓽ ꓕꓲ ꓜꓴꓻ ꓟ ꓮꓸ ꓫꓵ ꓔ꓿ ꓬꓲ ꓪꓴꓸ ꓮꓽ ꓘꓶꓸ ꓦ ꓡꓱ ꓐꓳ ꓠꓬ ꓮꓽ ꓘꓶꓸ ꓩꓴ ꓔꓬꓳ꓿ ꓦ ꓐ ꓗꓸ ꓠꓬꓲ ꓟꓶꓽ ꓡꓳꓹ ꓡꓶꓸ ꓬꓲ ꓟꓶꓽ ꓒꓲꓹ ꓑꓲꓹ ꓤ ꓗꓪ ꓛꓲ ꓤ ꓤꓲ ꓠꓲ ꓖꓼ ꓑ ꓟ ꓔꓯ ꓠꓬꓲꓽ ꓕꓷꓹ ꓓꓶꓽˍ ꓪ ꓡꓰ ꓐꓰ ꓠꓲ ꓕꓲ ꓠꓬꓲꓽ ꓘꓶꓽˍ ꓟ ꓠꓲ ꓧꓶꓸ ꓕꓯ ꓟ ꓮꓸ ꓩꓴ ꓐꓶꓽ ꓡꓰ ꓐꓶꓽ ꓕ ꓐꓶꓽ ꓖꓴ꓿ ꓟꓳ-ꓫꓲ ꓥ ꓟꓲ ꓠꓴ ꓓꓵꓽ ꓙꓽ ꓠꓬꓲ ꓠꓯ ꓬꓲ-ꓙꓲ ꓘꓶꓸ ꓠꓽ ꓟꓵꓽ ꓗꓪ ꓧꓳꓽ ꓙꓬ ꓠꓲ ꓕꓲ ꓔ ꓥ ꓕꓲ ꓔ ꓥ ꓔꓯ ꓢꓷꓸ ꓙ ꓟꓳ ꓙ ꓢꓴ ꓟ ꓪꓴꓸ ꓠꓬꓲ ꓠꓬꓲ ꓬꓰ ꓢꓴ ꓟ ꓥꓳ ꓡꓯ꓿ ꓖꓳ ꓡꓱ ꓥ ꓟꓲ ꓥ ꓠꓴꓽ ꓠꓲ ꓠꓴ ꓪꓽ ꓔꓯ ꓙꓰ ꓖꓶ ꓓꓳ ꓡꓯ ꓐꓯ ꓥ ꓐꓯ ꓓꓴ ꓟ ꓕꓲ ꓘꓶꓽ ꓗꓷ ꓕꓽ ꓪꓴ-ꓢ ꓠꓲ ꓐꓯ ꓓꓴ ꓟ ꓥ ꓪꓽ ꓠꓬꓲˍ ꓟ ꓔꓯ ꓠꓴ ꓟꓽ ꓣꓱꓸ ꓔ꓾ ꓠꓴ ꓢꓯꓹ ꓢꓲ ꓐꓷ ꓐꓯ ꓡ ꓪ꓿ ꓠꓴ ꓠꓬ ꓪꓴꓸ ꓗꓪ ꓙꓲ ꓟꓽ ꓓ꓿ ꓟꓬ ꓢꓶꓽ ꓠꓬ ꓟꓳꓻ ꓝꓲˍ ꓥꓳ꓿ ꓠꓴ ꓛꓲ ꓒꓯꓹ ꓪꓴꓸ ꓗꓪ ꓕꓳ ꓟꓽ ꓓ꓿ ꓕꓲ ꓘꓶꓻ ꓟ ꓔꓯ ꓕꓼ ꓪꓴꓸ ꓗꓪ ꓫꓵꓽ ꓠꓲ ꓐꓳꓼ ꓪꓽ ꓚꓲ ꓗꓪ ꓪꓴꓸ ꓗꓪ ꓖꓴ ꓡꓰ ꓟꓽ ꓥ ꓡ꓿ ꓠꓬꓲꓸ ꓟꓲ ꓣꓳꓽ ꓥ ꓟꓲ ꓮ ꓠꓬꓲ ꓦ ꓡꓱ ꓐꓳˍ ꓥ ꓟꓲ ꓦ ꓐꓯ ꓟꓶꓽ ꓗꓪ ꓢꓲ ꓠꓲ ꓠꓲꓽ ꓪ ꓕꓴ ꓗꓪ ꓕꓲ ꓫꓵꓽ ꓟꓽ ꓥ ꓕꓲ ꓫꓵꓽ ꓗꓪ ꓓꓴꓽ ꓗ ꓡ ꓕꓽ ꓢꓲ ꓠꓲ ꓗꓷ ꓪꓴꓸ ꓡꓰ ꓗꓷ ꓥꓳ ꓐꓯ ꓠꓯ ꓮꓽ ꓢꓳˍ ꓡꓰ ꓖꓳ ꓛꓲ ꓠꓴ ꓟꓲ ꓗꓪ ꓐꓰ ꓟꓸ ꓟꓲ ꓚ ꓡꓰ ꓮꓽ ꓔꓳ ꓚ ꓪꓽ ꓠꓬꓲˍ ꓟ ꓟꓲꓽ ꓬꓰ ꓡꓰ ꓮꓽ ꓔꓳ ꓬꓲꓼ ꓗ ꓡ ꓥ꓿ ꓖꓳ ꓡꓱ ꓥ ꓟ ꓑꓶꓸ ꓓꓴ ꓣꓳ ꓠꓽ ꓪꓴꓸ ꓔꓴ ꓗꓪ ꓐꓰ ꓢꓯꓼ ꓟꓬ ꓔꓶ ꓞꓰꓹ ꓗꓪ ꓛꓲ ꓟꓳꓸ ꓖꓶ ꓓꓴ ꓠꓬꓲꓽ ꓕꓱ ꓞꓲ ꓝꓲꓸ ꓗꓪ ꓢꓲ ꓟꓲ ꓠ ꓗꓪ ꓟ ꓘꓴ ꓜꓲ ꓞꓳ ꓔꓯ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓳ ꓠꓴ ꓔꓯ ꓖꓶˍ ꓥꓳ ꓐꓰ ꓐꓯ ꓖꓶ ꓡ ꓐꓷ꓿ ꓥ ꓪ ꓮꓳ ꓟ ꓠꓬ ꓪꓴ-ꓢ ꓗꓴꓷꓼ ꓗꓪ ꓟ ꓑ ꓫꓬꓼ ꓐꓯ ꓠꓬ ꓬꓲ ꓪꓴꓸ ꓕꓽ ꓦ ꓡꓱ ꓐꓳˍ ꓥ ꓟꓲ ꓬꓲ ꓟꓶꓽ ꓗꓪ ꓦ ꓡꓱ ꓟꓽ ꓐꓳ ꓕꓽ ꓠꓽ ꓠꓲ ꓛꓲ ꓢꓱꓹ ꓡꓯꓼ ꓢꓱꓹ ꓥꓳ ꓠꓬꓲ ꓢꓲꓽ ꓛꓲ ꓠꓬꓲ ꓗꓷ ꓡꓰˍ ꓟ ꓦꓬꓼ ꓠꓬꓲ ꓙꓳ ꓠ ꓔ ꓐꓷ ꓥ꓿ ꓣꓳ ꓠꓽ ꓦ ꓡꓱ ꓐꓳ ꓐꓳ ꓡꓰ ꓢꓲ ꓕꓲ ꓢꓯꓼ ꓩꓴ ꓦ ꓣꓳ ꓠꓲ ꓠꓬ ꓛꓬ ꓥꓳ ꓟꓽ ꓙꓲ ꓪꓴꓸ ꓛꓳꓽ ꓤ ꓪ ꓡ ꓥꓳ ꓟꓴꓽ ꓗꓪ ꓡꓯꓼ ꓫꓴ ꓤ ꓒꓵꓽ ꓓꓳ ꓡꓳ ꓥꓳ ꓐꓰ ꓓꓵꓽ ꓙꓽˍ ꓟ ꓗꓪ ꓠꓯꓼ ꓙꓳ ꓬꓲ ꓟꓬ ꓡꓰ ꓟꓽ ꓘꓳˍ ꓟ ꓗꓪ ꓪꓴꓸ ꓔꓲ ꓔꓯ ꓢꓲ ꓮꓸ ꓔꓳꓸ ꓗꓪ ꓑꓵꓽ ꓡꓵꓽ ꓤ ꓑꓵꓽ ꓡꓵꓽ ꓛꓴ ꓡ ꓕꓽ ꓠꓲ ꓮ ꓠꓬ ꓥꓳ ꓡꓰ ꓮ ꓔꓳ ꓥꓳ꓾ ꓮ ꓠꓬ ꓢꓱꓽ ꓡꓰ ꓮ ꓔꓳ ꓢꓱꓽ ꓗꓷ ꓡꓰ ꓥꓳ꓿ ꓝꓮꓲ ꓕꓲ ꓟ ꓟ-ꓕꓲ 24 ꓕꓱ 48 ꓝꓲ꓾ ꓟ-ꓕꓲ 24 ꓕꓱ 48 ꓝꓲ ꓗꓪ ꓖꓳ ꓡꓱ ꓥ ꓟꓲ ꓥꓶˍ ꓟ ꓚꓳ ꓑꓸ ꓠꓬ ꓬꓲ ꓠꓲꓹ ꓟ ꓗꓪ ꓥꓪ ꓢꓲ ꓒꓽ ꓠꓲꓹ ꓞ ꓟꓽ ꓛꓲ ꓡ ꓐꓰ ꓓꓵꓽ ꓙꓽ ꓢꓲ ꓚꓳ ꓑꓸ ꓛꓳꓽ ꓒꓯꓹ ꓐꓴ ꓔꓯ ꓓꓶꓽ ꓔꓴ ꓡ ꓢꓲ ꓠꓬꓲ ꓙꓲꓻ ꓒꓶꓽ ꓬꓲꓼ ꓢꓴˍ ꓐꓰ ꓕꓲ ꓪꓺꓼ ꓜꓽ ꓠꓬꓲ ꓓꓳꓻ ꓠꓬꓲ ꓬꓰ ꓕꓯ ꓠꓽ ꓬꓲ ꓟꓽ ꓓꓵꓽ ꓚꓽ ꓔ ꓟ ꓐꓰ ꓟꓽ ꓥꓳ ꓡꓳꓸ ꓔ ꓟ ꓕꓲ ꓙꓵꓹ ꓗꓪ ꓚꓳ ꓑꓸ ꓖꓳ ꓟ ꓬꓲ ꓢꓲ ꓒꓽ ꓛꓲ ꓡ ꓢꓲ ꓬꓲ ꓔꓯ ꓡꓲꓽ ꓡꓲꓽˍ ꓡꓰ ꓟꓸ ꓙꓽ ꓢꓲ ꓠꓬꓲ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱ ꓗꓷˍ ꓥꓳ꓿ ꓖꓳ ꓗꓪ ꓥꓴ ꓠꓬꓲ ꓢꓲꓽ ꓛꓲ ꓠꓬꓲ ꓗꓷ ꓡꓰˍ ꓥꓳ꓿ ꓮ ꓠꓯ ꓦ ꓡꓱ ꓟꓽ ꓐꓳˍ ꓟ ꓚꓳ ꓑꓸ ꓕꓱ ꓟ ꓠꓬ ꓚꓳ ꓑꓸ ꓛꓳꓽ ꓒꓯꓹ ꓐꓴ ꓔ ꓔꓲ ꓢꓯꓼ ꓡꓯꓽ ꓘꓳ ꓐꓯˍ ꓟ ꓠꓬ ꓐꓯ ꓔꓳꓹ ꓡꓯꓽ ꓘꓳˍ ꓟ ꓐꓯ ꓥ ꓡꓯꓽ ꓘꓳˍ ꓟ ꓠꓴ ꓐꓯˍ ꓟ ꓥꓪ ꓟꓽ ꓪꓽ꓾ ꓥꓪ ꓐꓯˍ ꓟ ꓠꓴ ꓟꓽ ꓪꓽ꓿ ꓬꓲ ꓗꓪ ꓗꓪ ꓟ ꓬꓲ ꓧꓹ ꓧꓹ ꓟ ꓢꓯꓼ ꓡꓯꓽ ꓘꓳˍ ꓟ ꓚꓳ ꓑꓸ ꓕꓱ ꓡꓱ ꓫꓵꓽ ꓠꓽ ꓠꓲ ꓛꓲ ꓛꓲ ꓡꓯꓼ ꓛꓲ ꓠꓱꓸ ꓐꓯꓼ ꓟ ꓔꓯ ꓡꓲꓽ ꓡꓲꓽ ꓟ ꓟꓽ ꓙꓳ ꓢꓲ ꓟ ꓪꓴ-ꓢ ꓚꓳ ꓑꓸ ꓓꓰꓽ ꓙꓳ ꓟ ꓡ ꓡꓲꓽ ꓡꓲꓽ ꓡꓰ ꓟꓸ ꓙꓽ ꓢꓲ ꓠꓲ ꓛꓲ ꓛꓲ ꓡꓯꓼ ꓛꓲ ꓢꓲ ꓠꓲꓹ ꓫꓵ ꓟꓸ ꓗꓪ ꓠꓲꓹ ꓟ ꓠꓬꓲꓽ ꓔꓱꓹ ꓣꓱꓽ ꓢꓴ ꓠꓬ ꓢ-ꓓꓯ꓾ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱꓽ ꓗꓷ ꓥꓳ꓿ ꓜꓲꓽ ꓓꓻ ꓡ ꓜꓲꓽ ꓟꓽ ꓓ꓾ ꓮ ꓡꓲ ꓬꓰ ꓠꓸ ꓡ ꓮ ꓡꓲ ꓡꓰ ꓬꓰ ꓟꓽ ꓠ꓿ ꓪꓴ-ꓢ ꓠꓲ ꓬꓰ ꓡ ꓕꓯ ꓠꓯ ꓪꓴ-ꓢ ꓔꓯ ꓡꓯꓼ ꓧꓹ ꓒꓲꓼ ꓖꓶ ꓟꓽ ꓙꓳ ꓪ꓿ ꓙꓳ ꓐꓱ ꓩꓴ ꓡ ꓕꓯ ꓔꓶꓹ ꓓꓳ ꓒꓲꓼ ꓖꓶ ꓟꓽ ꓙꓳ ꓪ꓿ ꓠꓲꓹ ꓟ ꓠꓬꓲꓽ ꓔꓱꓹ ꓣꓱꓽ ꓢꓴ ꓢ-ꓓꓯ ꓐꓰ ꓕꓲ ꓪꓺꓼ ꓐꓬ ꓞꓹ ꓟ ꓡꓳ ꓐ ꓮꓸ ꓔꓳ ꓬꓰ ꓡꓳ ꓐꓱ ꓗꓪ ꓳ ꓡꓲ ꓡꓰ ꓟꓽ ꓞꓳ ꓦ ꓢꓲꓽ ꓐꓯ ꓡꓰ ꓜꓲꓽ ꓓ ꓢꓲ ꓛꓲ ꓛꓲ ꓡꓯꓼ ꓛꓲ ꓢꓲ ꓡꓲꓽ ꓡꓲꓽ ꓡꓰ ꓟꓸ ꓙꓽ ꓢꓲ ꓠꓬꓲ ꓠꓱꓸ ꓫꓱꓸ ꓟꓸ ꓗꓪ ꓡꓳ ꓩꓴ ꓡ ꓥꓳ ꓐꓰ ꓐꓳ ꓔꓺꓳ꓿ ꓬꓲꓼ ꓤ ꓠꓬꓲ ꓤ ꓐꓴ ꓖꓳ ꓡꓱ ꓠꓬꓲ ꓐꓯ ꓠꓽ ꓐꓯ ꓠꓬ ꓪꓴ-ꓢ ꓚꓳ ꓑꓸ ꓚꓳ ꓟ ꓪꓴ-ꓢ ꓟꓲꓽ ꓣꓱꓽ ꓢꓴ ꓕꓲ ꓕꓲ ꓜꓴ ꓟ ꓖꓴ ꓠꓲ ꓠꓴ ꓠꓲꓹ ꓬꓲ ꓔꓯ ꓘꓶꓸ ꓖꓶ ꓬꓲ ꓟꓽ ꓠ ꓠꓹ ꓡ ꓐꓯ ꓕꓽ ꓘꓶꓸ ꓗꓹ ꓔꓲ-ꓔꓳ 3 ꓕꓱ 10 ꓝꓲꓸ ꓗꓪ ꓕꓲ ꓠꓬꓲꓽ ꓐꓯ ꓖꓶ ꓳ ꓡꓲ ꓖꓶ ꓟꓽ ꓠ ꓠꓹ ꓡ ꓢꓲ ꓡꓲ ꓔꓬ ꓳ ꓕꓯ ꓠꓬ ꓪꓴ-ꓢ ꓚꓳ ꓑꓸ ꓢꓯꓼ ꓡꓯꓽ ꓘꓳ ꓓꓴ ꓟꓽ ꓙꓳ꓿ ꓠꓴ ꓐꓯ ꓥꓳ ꓐꓯ ꓠꓬ ꓠꓴ ꓟꓸ ꓟꓲ ꓕꓲ ꓚꓱꓹ ꓚ ꓩꓴ ꓡ꓿ ꓮ ꓟꓶ ꓕꓲ ꓠꓽ ꓟ ꓥ ꓠꓲ ꓚ꓾ ꓠꓴ ꓟꓸ ꓟꓲ ꓟ ꓔꓯ ꓥ ꓠꓲ ꓚꓴ꓾ ꓬꓲ ꓟꓸ ꓟꓲ ꓟ ꓔꓯ ꓥ ꓠꓲ ꓚꓴ꓿ ꓜꓱꓽ ꓧꓳꓽ ꓠꓬꓹ ꓟꓬꓽ ꓓꓰꓽ ꓥꓪ ꓠꓴꓽ ꓧꓶꓸ ꓕꓯ ꓥꓪ ꓠꓴꓽ ꓤ ꓠꓱ ꓔ ꓕꓽ ꓟꓸ ꓒ ꓥꓪꓽ ꓣꓳ ꓛꓲ ꓕꓲ ꓘꓹ ꓟ ꓗꓪ ꓡꓰ ꓠꓬꓹ ꓡ ꓪ꓿ ꓮ ꓡꓲ ꓠꓬꓹ ꓡ ꓕꓽ ꓠꓽ ꓟꓸ ꓒ ꓟ ꓢꓲ ꓢꓴ ꓬꓲ ꓘꓳꓼ ꓧꓳ ꓗꓽ ꓔ ꓠꓴ ꓟ ꓔꓲ ꓙꓱꓽ ꓧꓳꓽ ꓟ ꓕꓲ ꓡꓰ ꓟꓸ ꓟꓲ ꓟ ꓠꓯꓸ ꓔꓳꓹ ꓧꓳꓽ ꓬꓰ ꓠꓯ ꓥ ꓪꓴꓸ ꓘꓰꓼ ꓑꓱꓺ ꓑꓱ ꓔꓲ ꓧꓳꓽ ꓟ ꓪꓴꓸ ꓡꓰ ꓔꓲ ꓢꓴ ꓠꓬ ꓟꓴꓽ ꓗꓪ ꓗꓴꓷꓼ ꓛꓲ ꓟꓽ ꓐꓯˍ ꓟ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓴꓻ ꓐꓱ ꓗꓷ ꓐꓯˍ ꓛꓲ ꓛꓲ ꓡꓯꓼ ꓛꓲ ꓢꓲ ꓠꓲ ꓗꓴ ꓠꓬꓲ ꓪꓴ-ꓢ ꓟꓲꓽ ꓬꓰ ꓢꓴ ꓥ ꓠꓬ ꓟꓲꓽ ꓙ ꓟꓲꓽ ꓡꓳꓸ ꓢꓴ ꓥ ꓡ ꓮꓸ ꓫꓵ ꓥ ꓡ ꓪꓴ-ꓢ ꓟꓲꓽ ꓗꓪ ꓢꓯꓼ ꓕꓵꓼ ꓢꓴ ꓣꓳ ꓟ ꓘꓴ ꓜꓲ ꓞꓳ ꓐꓴˍ ꓟꓲ ꓪꓴ-ꓢ ꓟꓲꓽ ꓗꓪ ꓢꓯꓼ ꓕꓵꓼ ꓢꓴ ꓔꓲ ꓥꓳ ꓡꓯ꓿ ꓕꓽ ꓐꓯ ꓡꓯꓽ ꓘꓳ ꓕꓽ ꓢꓯꓼ ꓡꓯꓽ ꓘꓳ 2 ꓕꓲ-ꓟꓳ-ꓕꓲ-ꓪꓴ ꓕꓳ ꓶ 2 ꓕꓱ 24 ꓝꓲꓸ ꓗꓪ ꓢꓲ ꓒꓽ ꓬꓲ ꓚꓳ ꓑꓸ ꓚꓳ ꓟ ꓐꓴ ꓠꓬ ꓢꓯꓼ ꓡꓯꓽ ꓘꓳ ꓢꓴ ꓬꓰ ꓟꓽ ꓓ꓿ ꓠꓲꓹ ꓟ ꓫꓵ ꓠꓲꓹ ꓟ ꓠꓴꓽ ꓕꓱ ꓡꓱ ꓫꓵꓽ ꓢꓲ ꓠꓲ ꓡꓽ ꓞꓳ ꓢꓲˍ ꓡꓰ ꓪꓴ-ꓢ ꓬꓲ ꓗꓴꓷꓼ ꓗꓪ ꓓꓵꓽ ꓡꓰ ꓓ ꓥ꓿ ꓢꓯꓼ ꓡꓯꓽ ꓘꓳˍ ꓟ ꓠꓬ ꓠꓴ ꓡꓰ ꓜꓽ ꓘꓹ ꓥ ꓡꓰ ꓜꓽ ꓘꓹ꓾ ꓠꓴ ꓡꓰ ꓓꓻ ꓒ ꓥ ꓡꓰ ꓓꓻ ꓒ꓾ ꓠꓴ ꓫꓵꓽ ꓢꓳ ꓔ ꓠꓴ ꓫꓵꓽ ꓢꓷꓸ ꓥ ꓕꓲ ꓢꓷꓸ ꓡꓰ ꓠ ꓘꓴ ꓟꓵ ꓥꓳ ꓟ ꓮ ꓡꓳ ꓟꓶ ꓡꓰ ꓟꓶ ꓥꓳ ꓟ ꓕꓱ ꓡꓱ ꓬꓰ ꓡꓯꓽ ꓘꓳˍ ꓟ ꓪꓴ-ꓢ ꓚꓳ ꓑꓸ ꓐꓴ ꓔꓯ ꓠꓽ ꓛꓲ ꓛꓲ ꓡꓯꓼ ꓛꓲ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓐꓱ ꓗꓷ ꓥꓳ꓿ ꓥ ꓪ ꓝꓮꓲ ꓕꓲ ꓟ ꓟꓲꓽ ꓬꓲꓻ ꓐꓴ ꓢꓴ ꓟ-ꓕꓲ 25 ꓕꓱ 30 ꓝꓲ ꓠꓬꓲꓸ ꓟꓬꓽ ꓟ-ꓕꓲ ꓕꓳ ꓶ ꓗꓪ ꓓꓰꓽ ꓓꓰ ꓠꓬꓲ ꓠꓹ ꓵ ꓠ ꓗ ꓡ ꓐꓷ꓿ 25 ꓕꓱ 29 30 ꓝꓲ ꓮ ꓡꓲꓳ ꓐꓯ ꓠꓬ ꓙꓳ ꓢꓴ ꓥ ꓕ ꓑꓳꓸ ꓔꓯ ꓡꓴꓽ ꓖꓶ ꓢꓲ ꓬꓲ ꓠꓽ ꓮꓽ ꓟꓬꓹ ꓙꓳˍ ꓥꓳ꓿ ꓟꓽ ꓙꓳ ꓢꓴ ꓔꓯ ꓠꓽ ꓬꓲ ꓙꓳˍ ꓟ ꓟꓲ ꓣꓴ ꓔꓯꓹ ꓙꓰˍ ꓥꓳ꓿ ꓖꓳ ꓡꓱ ꓢꓲ ꓠꓴ ꓪꓽ ꓠꓬ ꓣꓱꓽ ꓟꓽ ꓬꓯꓼˍ ꓟ ꓚꓳ ꓑꓸ ꓕꓱ ꓕꓲ ꓣꓳ ꓔꓯ ꓠꓲꓹ ꓫꓵ ꓟꓸ ꓠꓯ ꓞꓲꓹ ꓟ ꓗꓪ ꓡꓳ ꓩꓴ ꓗꓷ꓿ ꓖꓳ ꓗꓪ ꓥꓴ ꓠꓬꓲ ꓢꓲꓽ ꓛꓲ ꓠꓬꓲ ꓗꓷ ꓡꓰˍ ꓥꓳ꓿ ꓮ ꓠꓯ ꓕꓲ ꓟ ꓠꓬ ꓕꓽ ꓡꓰ ꓔꓷꓹ ꓟꓸ ꓟꓲ ꓗꓪ ꓙꓳˍ ꓡꓳ꓿ ꓕꓽ ꓡꓰ ꓔꓷꓹ ꓠꓬ ꓥꓪꓽ ꓕꓽ ꓡꓰ ꓔꓷꓹ꓾ ꓠꓬꓲꓽ ꓕꓽ ꓡꓰ ꓔꓷꓹ꓾ ꓕꓲ ꓕꓽ ꓡꓰ ꓔꓷꓹ ꓐꓱ ꓩꓴ ꓡ ꓪ꓿ ꓕꓱ ꓡꓱ ꓐꓱ ꓩꓴ ꓡ ꓕꓯ ꓮꓽ ꓟ ꓮ ꓡꓲ ꓬꓰ ꓗꓪ ꓠꓬ ꓖꓳ ꓡꓱ ꓬꓰ ꓩꓴ ꓡ ꓕꓯ ꓡꓰ ꓐꓰ ꓢꓯꓼ ꓕꓵꓼ ꓙꓳ꓿ ꓮꓽ ꓟ ꓔꓯ ꓮ ꓡꓲ ꓡꓯꓼ ꓙꓱ ꓔ ꓠꓬ ꓖꓳ ꓡꓱ ꓥ ꓟꓲ ꓕꓲ ꓕꓽ ꓡꓰ ꓔꓷꓹ ꓟꓶ ꓢꓴ ꓕꓲ ꓜꓴꓻ ꓟ ꓠꓽ ꓠꓲ ꓟꓲ ꓠꓯ ꓘꓴ ꓚꓴꓸ ꓢꓲ ꓠꓲ ꓪꓴꓸ ꓗꓪ ꓔꓵꓸ ꓦ ꓪ꓿ ꓗꓸ ꓠꓯꓸ ꓢꓲ ꓒꓽ ꓡꓰ ꓚꓲꓸ ꓚ ꓡ ꓕꓽ ꓢꓲ ꓠꓱꓸ ꓦꓱꓹ ꓞꓯꓼ ꓡꓰꓳ ꓐꓯ ꓔꓯꓹ ꓩꓴ ꓡ ꓪ꓿ ꓕꓯ ꓠꓴ ꓒꓴ ꓟ ꓕꓲ ꓗꓪ ꓙꓳˍ ꓢꓲ ꓥ꓿ ꓥ ꓠꓽ ꓶꓻ ꓡꓯꓼ ꓟ ꓬꓰ ꓟꓽ ꓗꓴꓸ ꓔ ꓫꓬꓼ ꓠꓴ ꓖꓶ ꓦ ꓡꓱ ꓟꓽ ꓐꓳˍ ꓠꓬꓲ ꓥ ꓔꓯ ꓕꓲ ꓕꓽ ꓡꓰ ꓔꓷꓹˍ ꓖꓶˍ ꓐꓯ ꓫꓬꓼ ꓠꓲ ꓥ ꓖꓶ ꓬꓰ ꓟꓽ ꓐ ꓡ ꓯ ꓐꓯ ꓕꓯ ꓮ ꓡꓲ ꓐꓯˍ ꓦ ꓡꓱ ꓟꓽ ꓐꓳˍ ꓟ ꓛꓳ ꓑ ꓕꓱ ꓡꓱ ꓫꓵꓽ ꓙꓳ ꓢꓴ ꓔꓯ ꓠꓬ ꓡꓴꓽ ꓖꓶ ꓟꓽ ꓙꓳ ꓢꓴ ꓔꓯ ꓠꓬ ꓬꓲ ꓙꓳˍ ꓟ ꓟꓲ ꓣꓳ ꓔꓯ ꓙꓰ ꓐꓯ ꓢꓲ ꓠꓲ ꓛꓲ ꓛꓲ ꓡꓯꓼ ꓛꓲ ꓠꓱ ꓫꓱ ꓟ ꓠꓯ ꓞꓲꓹ ꓟ ꓗꓪ ꓡꓳ ꓩꓴ ꓗꓷ ꓖꓳ ꓗꓪ ꓥꓳ ꓠꓬꓲ ꓢꓲ ꓛꓲ ꓠꓬꓲ ꓗꓷ ꓡꓰꓳ꓿ ꓦ ꓡꓱ ꓟꓽ ꓐꓳˍ ꓟ ꓟꓬꓱꓽ ꓬꓰ ꓐꓴˍ ꓟ ꓚꓳ ꓑ ꓕꓽ ꓡꓰ ꓔꓷꓹ ꓐꓯˍ ꓟ ꓠꓬ ꓥꓪ ꓕꓽ ꓡꓰ ꓔꓷꓹ ꓐꓯˍ ꓟ ꓕꓱ ꓟ ꓠꓽ ꓠꓲ ꓚꓽ ꓚꓽ ꓐꓯ ꓥꓳ ꓐꓯ ꓠꓬ ꓐꓶꓽ ꓟꓵꓽ ꓗꓪ ꓚꓳ ꓟꓲ-ꓫꓲ-ꓠꓯ-ꓣꓲ ꓕꓲ ꓣꓳ ꓟ ꓪꓴꓸ ꓟ ꓠꓬ ꓥꓪ ꓕꓽ ꓡꓰ ꓔꓷꓹ ꓟꓯꓼ ꓚꓪ ꓢꓴ ꓣꓳ ꓟ ꓥꓳ꓿ ꓣꓳ ꓔꓯ ꓖꓶ ꓥꓪ ꓕꓽ ꓡꓰ ꓔꓷꓹ ꓟ ꓠꓲ ꓟꓯꓻ ꓡ ꓢꓲ ꓠꓲ ꓪꓴ-ꓢ ꓟꓸ ꓟꓲ ꓟꓸ ꓡ ꓢꓲ ꓢꓲꓽ ꓫꓬ ꓔꓳ ꓣꓳ ꓢꓷꓸ ꓡ ꓓꓴ ꓟ ꓥꓪ ꓕꓽ ꓡꓰ ꓔꓷꓹ ꓟꓲꓽ ꓬꓰ ꓢꓴ ꓟ ꓠꓬꓲꓽ ꓕꓽ ꓡꓰ ꓔꓷꓹ ꓟꓯꓼ ꓚꓪ ꓢꓴ ꓣꓳ ꓟ ꓠꓲ ꓘꓴ ꓜꓲ ꓞꓳ ꓗꓪ ꓘꓴ ꓜꓲ ꓞꓳ ꓟꓸ ꓒ ꓥ ꓠꓬ ꓢꓳ ꓦꓲ ꓗꓪ ꓟꓸ ꓟꓲ ꓢꓳ ꓦꓲ ꓗꓪ ꓟꓸ ꓒ ꓟꓲꓽ ꓙ ꓟꓲꓽ ꓡꓳꓸ ꓢꓴ ꓡꓰ ꓔ ꓢꓴ ꓣꓳ ꓟ ꓘꓴ ꓜꓲ ꓞꓳ ꓗꓪ ꓧꓳꓽ ꓪꓴꓸ ꓟꓴ ꓢꓴ ꓬꓲ ꓟꓲꓽ ꓟꓯꓻ ꓢꓴ ꓣꓳ ꓟ ꓪꓴꓸ ꓟ ꓠꓬ ꓠꓬꓲꓽ ꓕꓽ ꓡꓰ ꓔꓷꓹ ꓟꓯꓻ ꓢꓴ ꓕꓲ ꓣꓳ ꓟ ꓥꓳ꓿ ꓕꓲ ꓕꓽ ꓡꓰ ꓔꓷꓹ ꓟꓯꓻ ꓢꓴ ꓟ ꓠꓽ ꓠꓲ ꓟꓲꓽ ꓙ ꓟ ꓖꓶ ꓟꓽ ꓥ꓾ ꓟꓲꓽ ꓙ ꓒ ꓖꓶ ꓟꓽ ꓥ꓾ ꓮꓸ ꓫꓵ ꓖꓶ ꓟꓽ ꓥ꓾ ꓬꓲ ꓟꓲꓽ ꓟꓽ ꓙꓳ꓿ ꓢ-ꓓꓯ-ꓢꓲ-ꓗꓴ ꓗꓪ ꓟꓸ ꓟ ꓖꓶ ꓟꓽ ꓥ꓾ ꓬꓲ ꓟꓲꓽ ꓟꓽ ꓙꓳ꓿ ꓕꓱ ꓡꓱ ꓘꓴ ꓜꓲ ꓞꓳ ꓪꓴꓸ ꓕꓲ ꓜꓴꓻ ꓟ ꓠꓽ ꓠꓲ ꓕꓲ ꓕꓽ ꓡꓰ ꓔꓷꓹ ꓟꓯꓻ ꓔꓬ ꓟ ꓥ ꓪ꓿ ꓕꓲ ꓕꓽ ꓡꓰ ꓔꓷꓹ ꓠꓬ 35 ꓗꓲꓸ ꓡꓳꓸ ꓛꓲ ꓡꓰˍ ꓟ ꓟꓸ ꓟꓲ ꓥ ꓡꓳ꓿ ꓕꓱ ꓡꓱ ꓗꓷ ꓡꓰˍ ꓕꓯ ꓔꓵꓸ ꓦ ꓟ ꓡ ꓞꓳ ꓥꓳ ꓠꓬꓲ ꓢꓲ ꓛꓲ ꓠꓬꓲ ꓗꓷ ꓡꓰ ꓬꓳ꓿ ꓕꓲ ꓕꓽ ꓡꓰ ꓔꓷꓹ ꓙꓳ ꓢꓴ ꓔꓲ ꓣꓳ ꓟ ꓠꓬ ꓟꓲꓽ ꓟꓽ ꓑꓵꓸ ꓡ ꓢꓴ ꓣꓳ ꓟ ꓠꓯꓸ ꓥ꓿ ꓟꓲꓽ ꓙ ꓟꓲꓽ ꓖꓶ ꓟꓽ ꓥ꓾ ꓟꓲꓽ ꓙ ꓟ ꓖꓶ ꓟꓽ ꓥ꓾ ꓤ ꓟꓶ ꓙꓵꓽ ꓢꓴ ꓖꓶ ꓟꓽ ꓥ꓾ ꓤ ꓠꓱ ꓟꓸ ꓢꓴ ꓖꓶ ꓟꓽ ꓥ꓾ ꓟꓲꓽ ꓟꓽ ꓟꓯꓻ ꓟꓲꓽ ꓟꓽ ꓑꓵꓸ ꓟꓽ ꓘꓳ ꓣꓴ ꓟꓶ ꓢꓴ ꓣꓳ ꓟ ꓪꓴꓸ ꓟ ꓠꓬ ꓕꓲ ꓕꓽ ꓡꓰ ꓔꓷꓹ ꓠꓴ ꓡꓰ ꓬꓰ ꓓꓴ ꓥ ꓡ꓿ ꓖꓳ ꓡꓱ ꓥ ꓟ ꓑꓶꓸ ꓓꓴ ꓠꓬꓲꓸ ꓟꓲ ꓣꓳ-ꓟ 12 ꓕꓱ 6 ꓝꓲꓸ 8 ꓝꓲꓸ ꓗꓪ ꓟꓷꓽ ꓠꓷꓹ ꓝꓸ ꓟ ꓡꓯꓼ ꓫꓴ꓾ ꓣꓱꓽ ꓙ ꓟ ꓡꓯꓼ ꓫꓴ꓾ ꓟꓸ ꓒ ꓬꓰ ꓠꓹ ꓟ ꓡꓯꓼ ꓫꓴ꓾ ꓘꓶꓸ ꓢꓴ꓾ ꓓꓰꓽ ꓖꓶ ꓢꓴ꓾ ꓧꓳꓽ ꓢꓴ꓾ ꓬꓲ ꓫꓵꓹ ꓙꓲꓽ ꓗꓪ ꓪꓴ-ꓢ ꓡꓰ ꓠꓴ ꓔꓯ ꓮ ꓡꓲ ꓠꓲꓹ ꓡꓱ ꓡ ꓝꓲˍ ꓡ꓿ ꓟꓲ ꓠꓯ ꓗꓪ ꓢꓯꓸ ꓔꓯ ꓕꓯ ꓙꓲˍ ꓟ ꓟꓲꓽ ꓕꓲ ꓫꓵꓽ ꓔꓲ ꓠꓽ ꓠꓴ ꓖꓶ ꓬꓰ ꓐ ꓡ ꓥꓳ꓿ ꓟꓴꓽ ꓖꓪ ꓕꓲ ꓚꓱꓹ ꓖꓪ ꓐ ꓡ ꓟ ꓥ ꓟꓲ ꓪꓴꓸ ꓟ ꓪꓴ-ꓢ ꓠꓲ ꓠꓴ ꓔꓯ ꓢꓯꓼ ꓟ ꓪꓴꓸ ꓡꓰ ꓙꓲ ꓝꓸ ꓧꓪ ꓠꓲ ꓥꓳ꓿ ꓠꓴ ꓢꓯꓼ ꓟ ꓟ ꓘꓪ ꓐꓶꓽ ꓡꓰ ꓫꓸ ꓡ ꓤ ꓫꓸ ꓡ ꓔ ꓐꓯ ꓠꓴ ꓔꓲ ꓗꓪ ꓦꓰꓼ ꓡ ꓟ ꓚꓰꓼ ꓪ꓿ ꓪꓴ-ꓢ ꓡꓰ ꓬꓲꓼ ꓙ ꓢꓲ ꓠꓲ ꓔꓲ ꓝꓲꓸ ꓕꓲ ꓔ ꓗꓪ ꓠꓲ ꓢꓲ ꓠꓴ ꓖꓶ ꓔꓲ ꓗꓪ ꓦꓰꓼ ꓐ ꓡ ꓥꓳ꓿ ꓪꓴꓸ ꓟ ꓖꓶ ꓪꓴ-ꓢ ꓡꓯꓼ ꓫꓴ ꓕꓲ ꓟ ꓔꓲ ꓥ ꓪ꓿ ꓘꓶꓸ ꓐ ꓡ ꓟ ꓛꓳꓽ ꓒꓯꓹ ꓔꓯ ꓬꓲꓼ ꓠꓬꓲꓸ ꓖꓶ ꓐ ꓡ ꓟ ꓪꓴꓸ ꓗꓪ ꓟꓽ ꓜꓳꓽ ꓬꓰˍ ꓟ ꓪꓴꓸ ꓡꓰˍ ꓟ ꓪꓴꓸ ꓡꓰˍ ꓟ ꓐꓯˍ ꓟ ꓕꓱ ꓡꓱ ꓫꓵꓽ ꓘꓶꓸ ꓢꓯꓼ ꓙꓳˍ ꓟ ꓕꓱ ꓡꓱ ꓫꓵꓽ ꓪꓴ-ꓢ ꓡꓰ ꓣꓳ ꓔꓯ ꓖꓶ ꓔ ꓟ ꓚꓴꓽ ꓬꓲꓹ ꓪꓴꓸ ꓠꓶꓸ ꓢꓷꓸ ꓠꓲꓹ ꓕꓱ ꓟ ꓥ ꓪ꓿ ꓕꓲ ꓣꓳ ꓣꓳ ꓠꓬ ꓫꓱꓸ ꓤˍ ꓟ ꓥ ꓠꓬ ꓙꓻ ꓡꓯꓽ ꓘꓳˍ ꓟ ꓕꓲ ꓫꓵꓽ ꓕꓲ ꓫꓵꓽ ꓙꓲˍ ꓟ ꓟꓲꓽ ꓠꓯꓸꓼ ꓗꓪ ꓠꓯꓸꓼ ꓗꓷ ꓣꓳ ꓮ ꓡꓲ ꓕꓲ ꓫꓵꓽ ꓟ ꓔꓯ ꓪꓴ-ꓢ ꓡꓰ ꓮ ꓡꓲ ꓬꓰ ꓐ ꓡ ꓡ꓿ ꓳꓸ ꓟ ꓠꓬ ꓠꓴ ꓔꓯ ꓕꓽ ꓡꓰ ꓔꓶ ꓡꓯꓼ ꓙꓱ ꓔ ꓟ ꓥ ꓪ꓿ ꓖꓳ ꓡꓱ ꓠꓬꓲ ꓮꓸ ꓫꓵ ꓟꓽ ꓢꓷꓸ ꓢꓴ ꓖꓶ ꓠꓲ ꓕꓲ ꓟꓲꓽ ꓔꓲꓸ ꓙꓳ ꓥ꓿ ꓕꓲ ꓗꓪ ꓐꓯ ꓘꓽ ꓔ ꓥꓳ ꓐꓯ ꓠꓬ ꓡꓽ ꓙꓳ ꓓꓰ ꓢꓲꓹ ꓒꓬꓽ ꓤ ꓕꓲ ꓛꓬ ꓢꓲꓹ ꓟꓲꓽ ꓥ ꓠꓬ ꓕꓲ ꓫꓵꓽ ꓫꓵꓽ ꓗꓪ ꓙꓲˍ ꓟ ꓟꓲꓽ ꓠꓯꓸꓼ ꓗꓪ ꓮꓸ ꓫꓵ ꓫꓵꓽ ꓬꓲ ꓧꓶꓽ ꓬꓲ ꓐꓯ ꓦꓲ ꓢꓲꓹ ꓟꓲꓽ ꓦꓲ ꓕꓴ ꓟꓲꓽ ꓠꓴ ꓠꓲꓹ ꓟ ꓟ ꓔꓯ ꓢꓲ ꓪꓴ-ꓢ ꓢꓪꓸ ꓔ ꓥ꓿ ꓠꓬꓲꓸ ꓟꓲ ꓪꓴ-ꓢ ꓣꓳ ꓔꓯ ꓢꓪꓸ ꓟ ꓠꓬ ꓟꓽ ꓓ ꓟꓽ ꓢ ꓠꓲꓹ ꓟ ꓤ ꓔꓵꓽ ꓔꓵꓽ ꓐꓯ ꓠꓲ ꓪꓴꓽ ꓧꓶ ꓠꓲ ꓫꓵꓻ ꓡꓳ ꓡꓯ ꓮꓸ ꓫꓵ ꓥ ꓔꓲ ꓥ ꓓꓰꓽ ꓥ ꓔꓲ ꓥ ꓓꓰꓽ ꓮ ꓡꓲ ꓗꓷ ꓡꓰ ꓥ꓿ ꓪꓴꓸ ꓡꓲ ꓓꓵꓽ ꓙꓽ ꓢꓲ ꓬꓰ ꓗꓽ ꓔ ꓥꓳ ꓐꓯ ꓠꓲ ꓮ ꓡꓲ ꓩꓴ ꓥꓳ ꓠꓬꓲ ꓠꓲ ꓮ ꓡꓲ ꓩꓴ ꓟꓽ ꓙꓳ ꓡꓳ ꓪ꓿ ꓥ ꓠꓴ ꓑꓮꓲ ꓬꓲ ꓕꓽ ꓮꓸ ꓔꓲ ꓪꓴꓽ ꓧꓶ ꓪ ꓥ ꓠꓽ ꓠꓲ ꓮꓸ ꓫꓵ ꓪꓴꓸ ꓠꓬꓲ ꓥ ꓐꓯ ꓓꓽ ꓣꓳ ꓟꓽ ꓡꓱꓻ ꓐꓯ ꓚꓬꓸ ꓠꓲꓹ ꓟꓽ ꓚ ꓮ ꓜꓴ ꓐꓯ ꓡꓰ ꓢꓲ ꓟꓶ ꓓꓴꓽ ꓡꓰ ꓔ ꓟꓶ ꓞꓹ ꓟ ꓞꓹ ꓠꓲꓹ ꓟꓽ ꓓ ꓡꓲ ꓛꓲ ꓟꓵꓽ ꓗꓪ ꓢꓲꓹ ꓓ ꓚꓱꓸ ꓠ ꓡꓳ꓾ ꓑꓮꓲ ꓞꓽ ꓫꓬꓹ ꓠ ꓡꓳ꓾ ꓔꓲ ꓔ ꓓꓽ ꓠ ꓪꓴꓸ ꓡꓰ ꓗꓹ ꓡꓳ ꓟ꓿ ꓪꓴꓸ ꓔ ꓣꓳ ꓠ ꓗꓹ ꓟ ꓛꓲ ꓟ ꓠꓴ ꓪꓽ ꓤ ꓛꓲ ꓒꓯꓹ ꓠꓴ ꓟꓽ ꓙꓳ ꓥ ꓔꓲ ꓥ ꓥ ꓕꓲ ꓕꓳ ꓥ ꓟꓶ ꓕꓯ ꓟꓽ ꓕꓳ ꓡ ꓟꓽ ꓕꓳ ꓡ ꓟ ꓮꓸ ꓫꓵ ꓗꓹ ꓐꓯ ꓟ ꓪꓴꓸ ꓡꓰ ꓓꓵꓽ ꓙꓽ ꓪꓴꓽ ꓧꓶ ꓓꓴ ꓣꓳ ꓠꓯꓸꓼ ꓗꓪ ꓖꓶ ꓙꓳ ꓡꓳ ꓫꓬꓼ ꓐꓴ꓿ ꓠꓲꓹ ꓐꓯ ꓢꓲ ꓟꓶ ꓓꓴꓽ ꓤ ꓥ ꓛꓲ ꓶ ꓠꓲ ꓮꓸ ꓜꓴ ꓑꓵꓹ ꓤ ꓣꓳ ꓠꓲ ꓡꓱ ꓩꓴ ꓕꓽ ꓢꓲ ꓖꓬ ꓛꓲ ꓶ ꓠꓲ ꓪꓴꓸ ꓡꓰ ꓔ꓿ ꓪꓴꓸ ꓡꓰ ꓥ ꓟꓲ ꓠꓲꓹ ꓟ ꓘꓴꓽ ꓗꓪ ꓪꓴꓽ ꓧꓶˍ ꓟ ꓠꓲꓹ ꓟ ꓱꓽ ꓠꓱˍ ꓟ ꓱꓽ ꓠꓱˍ ꓟ ꓠꓲꓹ ꓟ ꓕꓱ ꓡꓱ ꓙꓳˍ ꓥꓳ ꓐꓯ ꓠꓲ ꓪꓴ-ꓢ ꓠꓲ ꓠꓲꓽ ꓠꓴ ꓔꓯ ꓠꓬꓲ ꓠꓲ ꓜꓲ-ꓣꓳ ꓟ ꓔꓲ ꓐꓳ ꓦ ꓡꓳ ꓐꓷˍ ꓥꓳ ꓐꓰ ꓕꓱ ꓡꓱ ꓢꓪꓸ ꓔ꓿ ꓪꓴ-ꓢ ꓠꓽ ꓗꓹ ꓛꓲ ꓛꓲˍ ꓡꓰ ꓗꓹ ꓛꓲ ꓛꓲˍ ꓡꓰ ꓡꓯꓼ ꓡꓳ ꓡꓳˍ ꓡꓰ ꓖꓶ ꓡ ꓢꓴ ꓠꓬꓲꓸ ꓟꓲ ꓬꓰ-ꓢꓴ ꓠꓲ ꓟꓸ ꓔ ꓟ ꓗꓪ ꓠꓴ ꓟꓶꓽ ꓛꓵꓽ ꓟ ꓓꓴ ꓟ ꓮꓸ ꓫꓵ ꓔꓲꓸ ꓙꓳ ꓙꓵꓽ ꓑꓬꓹ ꓠꓬꓲꓽ ꓑꓬꓹ ꓐꓯˍ ꓟ ꓠꓬ ꓠꓽ ꓐꓬꓹ ꓕꓲ ꓐꓬꓹ ꓠꓽ ꓐꓬꓹ ꓔꓳꓹ ꓐꓬꓹ ꓐꓯ ꓬꓲ ꓫꓵꓽ ꓟ ꓡꓯ ꓗꓹ ꓮꓽ ꓠꓱ ꓟꓶꓽ ꓠꓱ ꓕꓽ ꓪꓴꓸ ꓟ ꓖꓶ ꓒꓵꓽ ꓥꓳ ꓤ ꓗꓹ ꓠꓬꓲ ꓐꓬꓹ ꓟ ꓔꓲ ꓢꓳ ꓔꓯ ꓠꓽ ꓬꓲ ꓡꓯꓼ ꓫꓵ ꓬꓲ ꓡꓯꓼ ꓫꓵ ꓟ ꓫꓪꓽ ꓫꓪꓽ ꓧꓳꓽ ꓡꓯ ꓗꓹ ꓪꓴꓸ ꓖꓶ ꓙꓳ ꓬꓰ-ꓢꓴ ꓠꓲ ꓐꓯ ꓕꓽ ꓮ ꓡꓲ ꓐꓯ ꓠꓬꓲꓸ ꓟꓲ ꓔꓲ ꓓꓴ ꓕꓱ ꓗꓪ ꓠꓽ ꓠꓲ ꓟꓶꓽ ꓛꓵꓽ ꓟ ꓟ ꓠꓹ ꓐ ꓕꓲ ꓟꓬꓽ ꓣꓳ ꓟ ꓕꓲ ꓣꓳ ꓐꓯ ꓚꓪ ꓟ ꓬꓰ-ꓢꓴ ꓠꓬ ꓚꓽ ꓚꓽ ꓐꓯ ꓐꓯ ꓞꓳ ꓤ ꓠꓬ ꓮ ꓫꓬꓹ ꓟꓽ ꓥ ꓠꓯ ꓠꓬꓲ ꓐꓬꓱ ꓔꓬ ꓫꓬꓹ ꓥꓳ꓿ ꓳꓸ ꓟ ꓡꓰ ꓐꓰ ꓠꓬꓲꓸ ꓟꓲ ꓠꓴ ꓥ ꓥ ꓟꓲ ꓪꓴ-ꓢ ꓟꓲꓽ ꓗꓪ ꓚꓲ ꓐꓶ ꓕꓲ ꓡꓶꓹ ꓡꓶꓻ ꓐꓯ ꓳ ꓗꓷ ꓕꓲ ꓗꓷ ꓠꓬꓲꓸ ꓐꓯ ꓮꓸ ꓫꓵ ꓪꓽ ꓕꓲ ꓟ ꓘꓴ ꓐꓯ ꓮ ꓣꓳ ꓟꓲꓽ ꓙ ꓒ ꓕꓱ ꓟ ꓥ ꓔꓯ ꓡꓰ ꓥ ꓔꓯ ꓡꓰ ꓪꓽ ꓟ ꓘꓴ ꓝꓲ ꓡ ꓬꓲ ꓖ ꓡꓰ ꓟ ꓥ ꓕꓱ ꓟ ꓥ ꓮ ꓟꓶ ꓕꓲ ꓠꓽ ꓟ ꓥ ꓚꓴꓷꓼ ꓓꓳꓽ ꓬꓲ ꓗꓴ ꓢꓲ ꓞꓳ ꓠꓬ ꓠꓴ ꓔꓯ ꓓꓵꓽ ꓙ ꓡ ꓕꓽ ꓗꓹ ꓪꓴꓸ ꓐꓯ ꓟꓽ ꓬꓲ ꓖꓳꓽ ꓥꓳ ꓟ ꓟꓽ ꓙꓳ ꓡ ꓪ꓿ ꓮ ꓡꓲ ꓥ ꓖꓶ ꓪꓴ-ꓢ ꓡꓰ ꓥꓪ ꓔꓯ ꓢꓯꓼ ꓧꓳꓽ ꓖꓶ ꓡ ꓟ ꓡꓰ ꓐꓰ ꓮ ꓡꓲ ꓢꓯꓼ ꓙꓳˍ ꓠꓬ ꓖꓳ ꓡꓱ ꓤ ꓠꓲꓹ ꓟ ꓠꓯꓸꓼ ꓗꓪ ꓠꓲꓹ ꓟ ꓬꓲ ꓚꓰ ꓗꓪ ꓐꓰ ꓪꓴ-ꓢ ꓥꓪ ꓔꓯ ꓢꓯꓸ ꓔꓬ ꓝꓸ ꓠꓬꓲ ꓠꓴ ꓪꓽ ꓜꓴ ꓬꓲꓼ ꓟꓶ ꓕꓽ ꓠꓴ ꓮꓸ ꓫꓵ ꓢꓷꓸ ꓔ ꓮꓽ ꓟꓲ ꓢ ꓘꓪ ꓬꓲꓼ ꓟꓶ ꓕꓽ ꓫꓵꓻ ꓢꓴ ꓮ ꓡꓲ ꓟꓽ ꓔ꓿ ꓠꓴ ꓚꓬꓹ ꓟꓶ ꓢꓲ ꓡ ꓬꓲ ꓟꓬ ꓘꓪ ꓬꓲ ꓟꓬ ꓔꓯ ꓘꓳ ꓗꓴꓸ ꓟꓽ ꓥ ꓠꓬ ꓩꓴꓽ ꓩꓴꓽ ꓟꓶ ꓠꓬꓹ ꓤ ꓠꓴ ꓤ ꓚꓳ ꓡꓳ ꓡꓳ ꓚꓳ ꓮ ꓕꓽ ꓟ ꓬꓲ ꓗꓹ ꓐꓰ ꓕꓲ ꓟꓳꓸ ꓡ ꓖꓶ ꓠꓴ ꓘꓰꓻ ꓗꓴꓸ ꓢꓲ ꓟꓶ ꓓꓴꓽ ꓢꓲ ꓓꓵꓽ ꓡꓰ ꓐꓰ ꓓꓵꓽ ꓓꓵꓽ ꓓꓳꓽ ꓓꓳꓽ ꓟ ꓓꓰꓳ꓿ ꓳ ꓡꓱ ꓥ ꓟꓲ ꓪꓴ-ꓢ ꓡꓰ ꓢꓯꓸ ꓔꓬ ꓢ ꓪꓴ-ꓢ ꓡꓰ ꓕꓲ ꓦꓬꓼ ꓕꓲ ꓢꓯꓼ ꓦ ꓝꓲ ꓢꓲ ꓠꓲ ꓢꓯꓼ ꓦ ꓓꓴ ꓟ ꓠꓴ ꓠ ꓘꓴꓽ ꓚꓳꓽ ꓡ ꓢꓴ ꓣꓳ ꓟ ꓕꓲ ꓧꓪꓸ ꓧꓪ ꓟꓽ ꓞꓲꓽ ꓬꓰ ꓞꓲꓽ ꓬꓰ ꓡꓯ꓿ ꓳ ꓡꓱ ꓞꓲꓽ ꓬꓰ ꓚꓬ ꓐꓯ ꓠꓴ ꓦꓯꓸ ꓑ ꓢꓯꓸ ꓡ ꓚꓵ ꓫꓬꓹ ꓡ꓿ ꓪꓴ-ꓢ ꓡꓰ ꓞꓲꓽ ꓡꓰ ꓥ ꓟꓲ ꓒꓴ ꓩꓴ ꓡ ꓢꓲ ꓠꓲ ꓕꓲ ꓡꓲ ꓐꓰ ꓢꓯꓸ ꓡ ꓝꓲ ꓠꓲ ꓥꓪ ꓪꓴ-ꓢ ꓔꓯ ꓫꓸ ꓟꓴ ꓠꓬꓲꓸ ꓟꓲ ꓕꓲ ꓠꓬꓲ ꓫꓸ ꓟꓴ ꓪ꓾ ꓠꓬꓲꓸ ꓟꓲ ꓕꓲ ꓠꓬꓲ ꓢꓯꓸ ꓔꓬ ꓪ ꓠꓬꓲ ꓫꓸ ꓟꓴ꓾ ꓫꓸ ꓟꓴ ꓠꓲꓹ ꓑꓶꓸ ꓓꓴ ꓙꓲˍ ꓟ ꓟꓲꓽ ꓠꓯꓸꓼ ꓗꓪ ꓡꓴ ꓗꓶꓸ ꓕꓲ ꓒꓯꓼ ꓞꓲꓼ ꓥ ꓟꓲ ꓮꓸ ꓔꓳꓸ ꓕꓲ ꓘꓶꓽ ꓟꓵ ꓥ ꓟꓲ ꓮꓸ ꓫꓵ ꓬꓲ ꓗꓪ ꓥ ꓟꓲ ꓕꓱ ꓡꓱ ꓪꓴ-ꓢ ꓪꓴꓸ ꓠꓬꓲ ꓟꓽ ꓥꓪ ꓔꓯ ꓫꓵ ꓠꓲꓹ ꓠꓵ ꓢꓴ ꓥꓪ ꓢꓲ ꓒꓽ ꓔꓯ ꓑꓶꓸ ꓓꓴ ꓥꓪ ꓢꓯꓸ ꓔꓬ ꓟ ꓐꓰ ꓕꓱ ꓡꓱ ꓮ ꓔꓲꓸ ꓤ ꓕꓱ ꓡꓱ ꓬꓲ ꓧꓶꓸ ꓤ ꓗꓪ ꓬꓰ ꓐ ꓡ ꓟ ꓐꓰ ꓪꓴ-ꓢ ꓪꓴꓸ ꓠꓬꓲ ꓐꓯ ꓕꓯ ꓛꓲ ꓛꓲ ꓡꓯꓼ ꓛꓲ ꓓꓴ ꓟꓽ ꓙꓳ ꓪ꓿ ꓖꓳ ꓡꓱ ꓬꓰ-ꓢꓴ ꓕꓲ ꓜꓴꓻ ꓟ ꓡ ꓠꓲ ꓕꓽ ꓡꓰ ꓔꓶ ꓟ ꓒꓳꓹ ꓠꓬꓽ ꓥꓳ ꓝꓮꓲ ꓠꓴ ꓖꓳ ꓡꓯꓼ ꓔꓲ ꓗꓴꓸ ꓔ ꓥꓳ ꓝꓮꓲ ꓪꓴꓸ ꓡꓯꓼ ꓘꓴ ꓠꓬꓲ ꓪꓴꓸ ꓡꓯꓼ ꓒꓳꓹ ꓠꓬꓽ ꓥꓳ꓿ ꓣꓳ ꓑ ꓔꓲ ꓗꓪ ꓔꓬ ꓟ ꓠꓬꓲ ꓤ ꓠꓬꓲ ꓟ ꓐꓴ ꓢ ꓤ ꓢ ꓟ ꓐꓴ ꓪꓴ-ꓢ ꓚꓱꓹ ꓗꓪ ꓐꓬ ꓡꓰ ꓐꓰ ꓗꓹ ꓕꓯ ꓪꓴꓸ ꓡꓰ ꓢ ꓟ ꓪꓴꓸ ꓡꓰ ꓢ ꓟ ꓪꓴ-ꓢ ꓤ ꓠꓱ ꓕꓲ ꓢ ꓟ ꓕꓱ ꓡꓱ ꓬꓰ ꓡꓯ ꓟ ꓐꓯ ꓠꓴ ꓬꓲ ꓔꓯ ꓘꓶꓸ ꓖꓶˍ ꓟ ꓟꓸ ꓖꓶˍ ꓟ ꓡꓵꓹ ꓔꓴ ꓖꓶˍ ꓟ ꓕꓱ ꓟ ꓥ ꓪ꓿ ꓳꓸ ꓟ ꓠꓬ ꓟꓲꓽ ꓬꓲꓻ ꓐꓴ ꓢꓴ ꓟꓽ ꓥ꓿ ꓟꓽ ꓬꓲꓻ ꓐꓴ ꓟꓽ ꓬꓲꓻ ꓐꓴˍ ꓟ ꓑꓶꓸ ꓓꓴ ꓛꓲ ꓛꓲ ꓡꓯꓼ ꓛꓲ ꓢꓲ ꓠꓲꓹ ꓫꓵ ꓟꓸ ꓗꓪ ꓟꓽ ꓗꓷ ꓡ꓿ ꓖꓳ ꓡꓱ ꓠꓬꓲ ꓣꓳ ꓠꓹ ꓫꓵ ꓥ ꓫꓵ ꓟꓲꓽ ꓟꓽ ꓙꓳˍ ꓡꓯ ꓥ ꓔꓯ ꓟꓽ ꓐꓯˍ ꓡꓯ꓿ ꓢꓪ ꓠꓬꓲ ꓣꓱꓽ ꓫꓵꓽ ꓖꓶ ꓠꓲ ꓢꓳ ꓞ ꓚꓲ ꓞ ꓖꓼ ꓬꓰ ꓣꓳ ꓠꓽ ꓚ ꓡꓰ ꓟꓽ ꓚ ꓡꓯꓸ ꓑ ꓬꓲꓼ ꓤ ꓑ ꓬꓲꓼ ꓠꓬ ꓢꓲ ꓠꓲ ꓔꓬ ꓠꓬ ꓥꓳ ꓐꓯ ꓠꓽ ꓠꓲ ꓳꓸ ꓟꓽ ꓞꓳ ꓐꓴ ꓟꓲꓽ ꓬꓲꓻ ꓐꓴ ꓢꓴ ꓥꓳ꓿ ꓣꓳ ꓑ ꓔꓲ ꓗꓪ ꓞꓳ ꓡꓱ ꓞꓳ ꓡꓱ ꓔ ꓔ ꓣꓳ ꓥ ꓟꓲ ꓮ ꓔꓯ ꓢꓰꓽ ꓢꓰꓽ ꓐꓯ ꓠꓲ ꓮ ꓡꓲ ꓥ ꓕꓲ ꓑꓶꓸ ꓛꓲ ꓠꓲ ꓠꓴ ꓖꓳ ꓟ ꓠꓴ ꓔꓳꓸ ꓛꓱꓽ ꓛꓲ ꓐꓯ ꓓꓳ ꓛꓲ ꓙ ꓡꓯꓽ ꓘꓳ ꓔꓯ ꓠꓬ ꓕꓲ ꓢꓴ ꓥ ꓠꓬ ꓟꓲꓽ ꓟꓽ ꓣꓲ ꓐꓴ ꓢꓴ ꓥ ꓪ꓿ ꓟꓲꓽ ꓣꓲ ꓐꓴ ꓢꓴ ꓔꓯ ꓠꓬ ꓛꓲ ꓛꓲ ꓡꓯꓼ ꓛꓲ ꓡ ꓥꓳ꓿ ꓝꓮꓲ ꓕꓲ ꓟ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓟꓴꓽ ꓗꓪ ꓗꓴꓷꓼ ꓗꓪ ꓟꓽ ꓓꓵꓽ ꓡꓰ꓾ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴˍ ꓡꓰ ꓓꓵꓽ ꓡꓰˍ ꓥ ꓕꓱ ꓐꓯˍ꓿ ꓚꓽ ꓚꓽ ꓐꓯ ꓥꓳ ꓐꓯ ꓠꓬ ꓕꓱ ꓗꓪ ꓮꓸ ꓔꓳꓸ ꓗꓪ ꓡꓳ ꓩꓴˍ ꓢꓴ ꓕꓲ ꓜꓴꓻ ꓟ ꓫꓵꓸ ꓢꓶꓽ ꓬꓲ ꓟꓬꓽ ꓡꓰ ꓟꓯꓻ ꓢꓴ ꓬꓲ ꓓꓯꓽ ꓢ ꓒꓬꓱꓽ ꓫꓬꓹ ꓢꓴ ꓔꓯ ꓐꓯ ꓠꓲꓹ ꓫꓵ ꓙ ꓠꓯ ꓫꓱꓸ ꓢꓶꓽˍ ꓐꓰ ꓫꓪ꓾ ꓫꓪ ꓟ ꓠꓬ ꓬꓲ ꓚꓵ ꓟ꓾ ꓫꓱꓸ ꓢꓶꓽ ꓟ ꓠꓬ ꓫꓱꓸ ꓡꓯꓽ ꓘꓳˍ ꓟ ꓕꓱ ꓡꓱ ꓫꓵꓽ꓿ ꓫꓱꓸ ꓢꓶꓽ ꓔꓯ ꓠꓽ ꓧꓶꓹ ꓢꓲ ꓠꓲ ꓕꓲ ꓟꓬꓸ ꓕꓲ ꓟꓬꓸ ꓧꓶꓹ ꓢꓲ ꓠꓲ ꓛꓳ ꓠꓹ ꓟ ꓮꓸ ꓔꓳꓸ ꓗꓪ ꓡꓳ ꓩ ꓥ ꓐꓯꓳ꓿ ꓖꓳ ꓠꓬ ꓦ ꓡꓱˍ ꓟ ꓦ ꓡꓱ ꓟꓲ ꓟꓯꓻ ꓔꓬ ꓢꓴ ꓕꓲ ꓜꓴꓻ ꓟ ꓥ ꓟꓲ ꓥꓳ ꓠꓬꓲ ꓢꓲꓽ ꓛꓲ ꓠꓬꓲ ꓗꓷ ꓡꓰ ꓟ ꓬꓲ ꓟꓸ ꓟꓲ ꓓꓳˍ ꓥꓳ꓿ ꓮ ꓡꓲꓳ ꓐꓯ ꓠꓬ ꓢꓲ ꓒꓽꓳ ꓮ ꓟꓬ ꓘꓴ ꓗꓪ ꓥ ꓟꓲ ꓬꓰ ꓓꓳ ꓡ ꓟ ꓟꓲ ꓟꓽ ꓙꓳˍ ꓕꓽ ꓮꓸ ꓫꓵ ꓙꓲ ꓖꓴ ꓙꓳˍ ꓡ꓿ ꓕꓱ ꓡꓱ ꓗꓹ ꓟ ꓑꓶꓸ ꓓꓴ ꓟ-ꓕꓲ 7 ꓕꓱ 15 ꓝꓲꓸ ꓗꓪ ꓕꓯꓽ ꓢꓲ ꓗꓪ ꓠꓬ ꓮ ꓣꓳ ꓙꓲ ꓠꓯꓸꓼ ꓗꓪ ꓠꓬ ꓪꓰ ꓕꓳ ꓠꓬꓲꓸ ꓟꓲ ꓦ ꓡꓱ ꓢꓴ ꓐꓴ ꓥ ꓟꓲ ꓦ ꓡꓱ ꓒꓬꓱꓽ ꓙꓳ ꓠꓬꓲ ꓠꓲꓹ ꓒꓵꓽ ꓠꓲꓹ ꓡꓱ ꓒꓬꓱꓽ ꓙꓳ ꓠꓬꓲ ꓔ ꓥ ꓟꓲ ꓔꓯ ꓥꓳꓽ ꓕꓲ ꓟ ꓐꓯ ꓕꓯ ꓬꓰ-ꓢꓴ ꓛꓳꓽ ꓒꓯꓹ 12 ꓣꓳ ꓙꓳˍ ꓡꓳ꓿ ꓬꓴ-ꓓ ꓟꓬꓱꓽ ꓗꓪ ꓘꓶꓸ ꓪꓽ ꓠꓬꓲ ꓢꓴ ꓟ ꓥꓳ꓿ ꓚꓽ ꓚꓽ ꓐꓯ ꓕꓽ ꓪꓴꓸ ꓕꓲ ꓘꓴꓸ ꓟ ꓗꓪ ꓠꓽ ꓬꓴ-ꓓ ꓔꓯ ꓠ ꓐꓽ ꓕꓲ ꓓꓰ ꓢꓪꓸ ꓪꓴꓸ ꓫꓵꓽ ꓥ꓿ ꓞꓳ ꓤ ꓐꓴ ꓠꓲ ꓢꓪꓸ ꓓꓴ ꓟ ꓠꓽ ꓠꓲ ꓮꓸ ꓫꓵ ꓪꓴꓸ ꓠꓬꓲ ꓒꓴ ꓟꓯꓻ ꓢꓴ ꓟ ꓬꓲ ꓔꓯ ꓟꓯꓻ ꓝꓲˍ ꓥꓳ ꓢꓯ ꓠꓲꓹ ꓔꓱꓹ ꓠꓲꓹ ꓓꓵ ꓢꓴ ꓔꓯ ꓟꓯꓻ ꓝꓲ ꓟ ꓥ꓿ ꓞꓳ ꓘꓴꓽ ꓔꓯ ꓒꓴ ꓮꓽ ꓟ ꓟꓯꓻ ꓝꓲ ꓑꓶꓸˍ ꓡ꓿ ꓞꓳ ꓤ ꓟꓲꓽ ꓙꓬ ꓗꓪ ꓠꓬ ꓦ ꓡꓱ ꓐꓳ ꓐꓳ ꓬꓲ ꓠꓬꓲ ꓒꓲꓽ ꓟ ꓕꓱ ꓡꓱ ꓔ ꓪ꓿ ꓖꓳ ꓡꓱ ꓥ ꓟꓲ ꓬꓲ ꓘꓴꓽ ꓠꓯꓸꓼ ꓗꓪ ꓥꓳ ꓐꓯ ꓠꓬ ꓫꓱꓸ ꓢꓶꓽ ꓫꓱꓸ ꓠꓽ ꓫꓱꓸ ꓔ ꓥ ꓟꓲ ꓢꓲ ꓒꓽ ꓣꓱꓽ ꓟꓽ ꓠ ꓟ ꓬꓲ ꓠꓲꓹ ꓟ ꓠꓯꓸꓼ ꓗꓪ ꓘꓴꓽ ꓪ ꓟ ꓫꓱꓹ ꓓꓴ ꓟ ꓮ ꓕꓯ ꓖꓶ ꓓꓶ ꓩꓴ ꓟꓽ ꓓ꓿ ꓠꓬꓲꓸ ꓟꓲ ꓚꓵ ꓔ ꓟ ꓬꓲ ꓫꓱꓹ ꓙꓳˍ ꓟ ꓑꓶꓸ ꓓꓴ ꓬꓴ-ꓓ ꓗꓷ ꓛꓲ ꓫꓵꓻ ꓠ ꓗꓷ ꓡꓬ ꓓꓴ ꓟ ꓕꓱ ꓟ ꓑꓶꓸ ꓓꓴ ꓥ꓿ ꓠꓬꓲꓸ ꓟꓲ ꓣꓳ ꓥ ꓟꓲ ꓦ ꓡꓱ ꓢꓴ ꓫꓱꓸ ꓟ ꓗꓪ ꓐꓰ ꓟꓴꓽ ꓗꓪ ꓛꓲ ꓟꓽ ꓓ꓿ ꓮ ꓡꓲ ꓥ ꓟꓲ ꓠꓲꓹ ꓟ ꓠꓯꓸꓼ ꓗꓪ ꓐꓰ ꓓꓵꓽ ꓙ ꓧꓪꓸ ꓛꓲˍ ꓟ ꓗꓪ ꓐꓰ ꓝꓴꓲ ꓑꓲꓸ ꓔ ꓢꓴ ꓝꓴꓲ ꓚꓵ ꓔ ꓢꓴ ꓬꓲ ꓫꓵꓹ ꓙꓰ ꓥ ꓥ ꓗꓹ ꓥ ꓟꓲ ꓟꓽ ꓥ ꓟ ꓮꓽ ꓔꓳ ꓟꓽ ꓥ꓿ ꓦ ꓟ ꓪꓴꓻ ꓬꓰ ꓦ ꓖꓳ ꓡꓱ ꓥ ꓟꓲ ꓢꓲꓽ ꓢꓲꓽ ꓑꓲꓸ ꓪꓴꓸ ꓡꓰ ꓔ ꓢꓴ ꓠꓽ ꓠꓴ ꓠꓽ ꓬꓲ ꓟꓶꓽ ꓗꓪ ꓛꓲ ꓡ ꓕꓽ ꓠꓽ ꓕꓲ ꓟꓬ ꓕꓲ ꓟꓬ ꓧꓶꓽ ꓢꓲ ꓠꓲ ꓫꓱꓹ ꓢꓶꓽ ꓔꓯ ꓠꓬ ꓮꓸ ꓔꓳ ꓗꓪ ꓛꓴ ꓩꓴˍ ꓥꓳ꓿ ꓖꓳ ꓕꓯ ꓥꓳ ꓠꓬꓲ ꓢꓲꓽ ꓛꓲ ꓠꓬꓲ ꓗꓷ ꓡꓰˍ ꓥ ꓣꓳ ꓠꓽ ꓬꓲ ꓚꓬꓼ ꓕꓽ ꓗꓷ ꓡꓰ ꓢꓲ ꓬꓲ ꓚꓵ ꓟ ꓬꓰ ꓮ ꓡꓲ ꓥ ꓟꓲ ꓬꓲ ꓚꓵ ꓬꓰ ꓪꓴ-ꓢ ꓠꓲꓹ ꓒꓴˍ ꓟ ꓠꓯꓸꓼ ꓗꓪ ꓮꓸ ꓫꓵ ꓪꓴꓸ ꓠꓬꓲ ꓠꓬꓲꓸ ꓟꓲ ꓣꓳ ꓜꓶꓻ ꓦꓬꓼ ꓠꓬꓲ ꓗꓪ ꓣꓳ ꓠꓽ ꓕꓽ ꓶꓻ ꓕꓲ ꓡꓯꓼ ꓥꓳ꓾ ꓫꓸ ꓠꓯ ꓶꓻ ꓟꓲꓽ ꓟꓲ ꓓꓳ ꓡ ꓥꓳ꓾ ꓪ ꓠꓬꓲ ꓶꓻ ꓟꓲꓽ ꓟꓲ ꓓꓳ ꓡ ꓥꓳ꓾ ꓠꓴ ꓓꓵꓽ ꓙˍ ꓡ꓿ ꓙꓳ ꓖ-ꓜ ꓟꓵꓽ ꓗꓪ ꓬꓲ-ꓢꓷ-ꓡꓰ ꓟꓵꓽ ꓗꓪ ꓕꓴꓽ ꓤ ꓕꓴꓽ ꓕꓴꓽ ꓤ ꓕꓴꓽ ꓩꓴ ꓗꓷ ꓠꓬꓲ ꓥ ꓫꓵꓽ ꓟ ꓫꓵꓻ ꓡꓯ ꓐꓯ ꓣꓳ ꓗꓪ ꓕꓲ ꓐꓱ ꓔ ꓦ ꓑ ꓠꓴ ꓖꓶ ꓔ ꓗꓴꓸ ꓢꓯꓼ ꓥ ꓖꓶ ꓔ ꓗꓴꓸ ꓥ ꓠꓴ ꓡꓰ ꓥ ꓥ ꓡꓰ ꓥ ꓐꓯ ꓪꓴꓸ ꓗꓪ ꓒꓵꓽ ꓡ ꓖꓳ ꓕꓽ ꓟꓽ ꓧꓪ ꓡ ꓕꓽ ꓠꓽ ꓮ ꓡꓲ ꓗ ꓡ ꓮꓽ ꓠꓴ ꓟꓬꓱꓽ ꓐꓴ ꓐꓯ ꓓꓴ ꓫꓵꓽ ꓟ ꓬꓲ ꓐꓵꓽ ꓞꓶꓽ ꓠꓵ ꓗ ꓮꓽ ꓠꓱ ꓕꓽ ꓙꓽ ꓑ ꓪ ꓔꓲ ꓡꓳ ꓒꓱ ꓗꓪ ꓩꓴ ꓓꓰꓽ ꓫꓵꓽ ꓟ ꓕꓲ ꓕꓶꓻ ꓫꓬꓹ ꓪꓴ ꓡ ꓐꓯ ꓠꓴ ꓮꓽ ꓔ ꓮ ꓡ ꓐꓯ ꓠꓬꓹ ꓟꓶ ꓮ ꓐꓯ ꓠꓬꓹ ꓟꓶ ꓚꓬꓴ ꓟꓽ ꓫꓬꓹ ꓠꓽ ꓛꓬ ꓪꓴꓸ ꓗꓪ ꓠꓲꓹ ꓕꓲ ꓟꓬ ꓞꓶꓻ ꓗꓪ ꓑꓶꓸ ꓡꓰ ꓥꓳ ꓐꓯ ꓓꓴ ꓟ ꓡ ꓪꓴꓸ ꓡꓰ ꓖꓶ ꓓꓵꓽ ꓙꓽ ꓗꓷ ꓡ ꓟ ꓟꓯꓹ ꓟꓯꓹ ꓐꓯ ꓠꓲ ꓪꓴꓸ ꓟ ꓠꓴ ꓟꓲꓽ ꓐꓳ ꓟ ꓕꓳ ꓕꓲ ꓪꓴꓸ ꓩꓴ ꓡ ꓐꓯ ꓕꓲ ꓑꓶꓸ ꓣꓳ ꓡꓰ ꓗꓷ ꓮ ꓡꓲ ꓬꓰ ꓪꓴꓸ ꓡꓰ ꓗ ꓡ ꓟ ꓦꓬꓼ ꓠꓬꓲ ꓠꓬꓲꓸ ꓟꓲ ꓣꓳ ꓑ ꓕꓲ ꓗꓪ ꓕꓲ ꓔꓳ ꓟꓽ ꓥ ꓡ꓿ ꓠꓴ ꓙꓲ ꓣꓳ ꓓꓴ ꓐꓯ ꓟ ꓠꓬ ꓠꓴ ꓢꓪꓸ ꓠꓬꓲ ꓙꓱ ꓦꓲ ꓜꓶꓽ ꓖꓶ ꓙꓲ ꓣꓳ ꓓꓴ꓾ ꓟꓳꓻ ꓓꓳ ꓜꓶꓽ ꓖꓶ ꓙꓲ ꓣꓳ ꓓꓴ꓾ ꓢꓯꓸ ꓗꓯ ꓜꓶꓽ ꓖꓶ ꓙꓲ ꓣꓳ ꓓꓴ ꓟꓽ ꓥ ꓡ꓿ ꓠꓴ ꓠꓶ ꓪ ꓗꓪ ꓔꓯ ꓢꓲꓽ ꓟꓴ ꓠꓹ ꓟ ꓓꓯ ꓖꓶ ꓢꓲ ꓠꓲ ꓗꓪ ꓮꓸ ꓔꓳ ꓒꓲ ꓡ ꓜꓲ ꓘꓴ ꓪ ꓔꓯ ꓙꓵꓽ ꓠꓬꓲ ꓪ꓿ ꓪꓴꓸ ꓑꓹ ꓡꓰ ꓔ ꓠꓯ ꓞꓲ ꓟꓲꓸ ꓕꓲ ꓟꓬ ꓞꓲ ꓗꓪ ꓟꓽ ꓔ꓿ ꓕꓲ ꓡꓱ ꓫꓵꓽ ꓦꓬꓼ ꓠꓬꓲ ꓣꓳ ꓠꓯꓸꓼ ꓗꓪ ꓕꓱ ꓡꓱ ꓙꓳˍ ꓟ ꓑꓶꓸ ꓓꓴ ꓕꓲ ꓡꓰ ꓗ ꓡ ꓕꓽ ꓥꓴ ꓠꓬꓲ ꓢꓲꓽ ꓛꓲ ꓠꓬꓲ ꓕꓲ ꓩꓴꓸ ꓟ ꓗꓪ ꓗ ꓡ ꓠꓯꓸ ꓗꓹ ꓛꓲ ꓐꓽ ꓧꓶ ꓧꓶ ꓟꓵꓽ ꓟꓽ ꓔꓶ ꓟꓵꓽ ꓔꓶ ꓟꓲ ꓔꓶ ꓕꓯ ꓡꓰ ꓙꓽ ꓖꓶ ꓔ ꓟ ꓠꓴ ꓢꓲ ꓒꓽ ꓗꓹ ꓛꓲ ꓓꓴ ꓗꓴꓷꓼ ꓗꓪ ꓓꓵꓽ ꓡꓯ ꓐꓯ ꓕꓽ ꓢꓲ ꓒꓽ ꓬꓰ-ꓢꓴ ꓠꓲ ꓡꓯꓼ ꓟꓽ ꓧꓪ ꓧꓪ ꓮꓽ ꓡ ꓡꓰ ꓟꓽ ꓟꓳꓻ ꓡꓳ ꓟꓽ ꓧꓪ ꓧꓪ ꓓꓵꓽ ꓡꓯ ꓮ ꓠꓬꓲ ꓗꓹ ꓛꓲ ꓠꓬ ꓒꓴ ꓫꓵꓸ ꓠꓲ ꓟꓶꓽ ꓑꓶ ꓘꓳꓽ ꓠꓲ ꓡ ꓛꓱ ꓑꓶꓽ ꓠꓲ ꓡꓳꓽ ꓟꓲꓽ ꓡꓰ ꓐꓯ ꓠꓲ ꓑꓶꓽ ꓩꓴ ꓡ ꓕꓲ ꓠꓬꓲ ꓟ ꓠꓴ ꓡꓰ ꓬꓰ ꓡꓯ꓿ ꓠꓴ ꓔꓯ ꓢꓲ ꓠꓴ ꓫꓵꓽ ꓧꓪ ꓡ ꓗꓪ ꓦ ꓐꓯ ꓡ ꓕꓯ ꓠꓬꓲ ꓟ ꓠꓽ ꓠꓲ ꓠꓻ ꓡꓰ ꓥꓳ ꓠꓬꓲ ꓢꓲꓽ ꓛꓲ ꓠꓬꓲ ꓟꓬ ꓮꓽ ꓔꓳ ꓥꓳ ꓬꓲ ꓖ ꓟꓽ ꓙꓳ꓿ ꓮꓸ ꓫꓵˍ ꓟꓲ ꓪꓴꓸ ꓗꓪ ꓧꓪ ꓟꓴ ꓟꓽ ꓓ꓿ ꓕꓱ ꓡꓱ ꓫꓵꓽ ꓦꓬꓼ ꓠꓬꓲ ꓣꓳ ꓑ ꓕꓲ ꓗꓪ ꓚꓳꓹ ꓔꓬ ꓟ ꓑꓶꓸ ꓓꓴ ꓮ ꓕꓯ ꓥ ꓟꓲ ꓠꓲꓹ ꓟ ꓙꓽ ꓖꓶ ꓔ ꓢꓲ ꓣꓷꓠ ꓓꓰ ꓬꓰ ꓔ ꓢꓲ ꓠꓲ ꓕꓲ ꓑꓹ ꓖꓲ ꓡꓰ ꓖꓲ꓾ ꓫꓸ ꓠꓯꓼ ꓖꓲ ꓡꓰ ꓖꓲ꓾ ꓢꓯꓸ ꓔꓬ ꓔ ꓑꓳꓸ ꓢꓯꓼ ꓕꓵꓼ꓾ ꓢꓯꓼ ꓕꓵꓼ ꓙꓲ ꓟꓽ ꓙꓳ ꓡ ꓞꓹ ꓕꓱ ꓡꓱ ꓗꓷ ꓠꓹ ꓟ ꓐꓱ ꓟ ꓥꓴ ꓠꓬꓲ ꓢꓲꓽ ꓛꓲ ꓠꓬꓲ ꓕꓱ ꓡꓱ ꓟꓽ ꓞꓳ ꓪ ꓠꓹ ꓟ ꓬꓲ ꓚꓬ ꓕꓽ ꓬꓰ꓿ ꓟꓲ ꓡꓰ ꓟꓯꓻ ꓢꓴ ꓕꓽ ꓬꓰ꓿ ꓮꓽ ꓐꓽ ꓦ ꓡꓱ ꓠꓬꓲ ꓦ ꓡꓱ ꓥ꓾ ꓮ ꓟ ꓦ ꓡꓱ ꓠꓬꓲ ꓦ ꓡꓱ ꓥ꓾ ꓦꓲ ꓢꓲ ꓒꓽ ꓟ ꓠꓲ ꓦ ꓡꓱ ꓤ ꓦ ꓡꓱ ꓐꓯ ꓙꓳ ꓠꓲ ꓦ ꓡꓱ ꓥ ꓕꓽ ꓐꓯ꓿ ꓚꓲ ꓛꓬ ꓠꓲꓹ ꓟ ꓗꓪ ꓓꓵꓽ ꓙ ꓞꓷꓹ ꓡꓯ ꓐꓯ ꓠꓴ ꓟ ꓮ ꓪ ꓝꓮꓲ ꓕꓲ ꓟ ꓟ-ꓕꓲ 18 ꓕꓱ 6 ꓝꓲꓸ ꓗꓪ꓾ ꓟ-ꓕꓲ 18 ꓕꓱ 6 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓥꓪ ꓔꓯ ꓙꓵꓽˍ ꓟ ꓤ ꓠꓱ ꓤ ꓕꓱ ꓟꓬ ꓗꓪ ꓟ ꓕꓲ ꓣꓳ ꓔꓯ ꓡꓱꓸ ꓗꓷ ꓝꓲˍ ꓠꓬ ꓬꓲ ꓗꓷ ꓝꓲꓸ ꓗꓪ ꓡꓳ ꓙꓱ ꓞꓳꓹ ꓔ ꓢꓲ ꓠꓯꓸˍ ꓟ ꓬꓲꓻ ꓡꓴꓽ ꓐꓱ ꓗꓪ ꓔꓲꓹ ꓫꓵ ꓝꓲˍ ꓟ ꓠꓬ ꓬꓲ ꓐꓱ ꓶ ꓟꓬꓽ ꓠꓬꓲ ꓙꓲˍ ꓡꓳ꓿ ꓢꓴ ꓔꓯ ꓡꓱꓸ ꓗꓷ ꓝꓲ ꓐꓯˍ ꓟ ꓠꓬ ꓢꓴ ꓠꓲꓹ ꓟ ꓠꓯꓸꓼ ꓗꓪ ꓓꓵꓽ ꓙ ꓟꓬꓽ ꓡꓰˍ ꓟ ꓕꓱ ꓫꓵꓽ ꓔꓯ ꓐꓯ ꓕꓯ ꓠꓴ ꓬꓰˍ ꓟ ꓑꓶꓸ ꓓꓴ꓾ ꓠꓴ ꓙꓰ ꓚꓳˍ ꓟ ꓑꓶꓸ ꓓꓴ ꓣꓳ ꓡꓰˍ ꓟꓽ ꓬꓰˍ ꓠꓯ ꓣꓳ ꓟꓽ ꓬꓰˍ ꓥ ꓟꓲ ꓝꓮꓲ ꓠꓬ ꓖꓴ ꓪꓴꓽ ꓟ ꓖꓳ ꓓꓱ ꓪꓴꓽ ꓢꓴ ꓔꓬ ꓟ ꓦꓲ ꓗꓪ ꓠꓴ ꓖꓳ ꓡꓳ ꓖꓳ ꓡꓳ ꓠꓬꓲ ꓧꓶꓸ ꓛꓲ ꓚꓳ ꓠꓬꓲ ꓛꓳ꓿ ꓖꓳ ꓣꓳ ꓟ ꓗꓪ ꓖꓴ ꓪꓴꓽ ꓦꓬꓼ ꓔꓲ ꓖꓬ ꓐꓷ ꓡꓯ ꓖꓳ ꓓꓱ ꓪꓴꓽ ꓦꓬꓼ ꓠꓴ ꓔꓯ ꓕꓱ ꓡꓱ ꓐꓯ ꓡ ꓥꓳ꓿ ꓥ ꓠꓴꓽ ꓡꓰ ꓔꓳꓸ ꓫꓵꓽ ꓟꓸ ꓒ ꓕꓲ ꓟ ꓟ ꓠꓬꓲ ꓖꓳ ꓛꓲ ꓛꓳ ꓛꓳ꓿ ꓟꓸ ꓒ ꓟ ꓖꓳ ꓪꓴꓽ ꓟ ꓦꓬꓼ ꓖꓬ ꓐꓷ ꓡꓯ ꓐꓯ ꓕꓽ ꓤ ꓖꓴ ꓡꓯꓸ ꓤꓲ ꓙꓳ ꓟꓴ ꓡ ꓕꓽ ꓡꓰ ꓔ꓿ ꓟꓸ ꓒ ꓡꓰ ꓖꓬ ꓐꓷˍ ꓟ ꓣꓳ ꓠꓽ ꓣꓳ ꓖꓶ ꓠꓲꓹ ꓔꓯ ꓔꓯ ꓖꓲ ꓓꓻ ꓠꓹ ꓐꓷ ꓖꓪ ꓫꓸ꓿ ꓠꓴ ꓑꓶꓸ ꓓꓴ ꓙꓵꓽ ꓡꓱꓸ ꓠꓬ ꓠꓴ ꓠꓬ ꓬꓰˍ ꓟꓽ ꓬꓰˍ ꓠꓯ ꓖꓳ ꓡꓱ ꓥ ꓟꓲ ꓠꓴ ꓗꓪ ꓞꓳ ꓠꓴ ꓟꓳꓻ ꓑꓶꓸ ꓓꓴ ꓡꓱꓸ ꓖꓶ ꓕꓲ ꓠꓬꓲ ꓟ ꓠꓴ ꓗꓶꓸ ꓝꓲꓸ ꓟ ꓗꓪ ꓡꓳ ꓙꓱ ꓟ ꓔꓲ ꓡꓰ ꓡꓳ ꓙꓱ ꓐꓯˍ ꓟ ꓠꓬ ꓡꓽ ꓕ ꓶ ꓓꓴ ꓖꓶ ꓖꓶ ꓶˍ ꓟ ꓡꓽ ꓕ ꓶ ꓓꓴ ꓟ ꓕꓲ ꓗꓪ ꓞꓳ ꓮꓽ ꓣꓳ ꓬꓲꓻ ꓡꓴꓽ ꓐꓱ ꓗꓪ ꓡꓳ ꓐꓯ ꓠꓽ ꓬꓲꓻ ꓡꓴꓽ ꓐꓱ ꓗꓪ ꓠꓽ ꓠꓴ ꓮꓽ ꓣꓳ ꓡꓳ ꓙꓱ ꓟꓽ ꓞꓳ ꓖꓶ ꓫꓵꓻ ꓗ ꓓꓴ ꓟꓽ ꓙꓰ ꓥꓳ ꓡꓯ꓿ ꓠꓴ ꓬꓲꓻ ꓙꓬ ꓠꓬ ꓢꓸ ꓗꓴꓸ ꓠꓴ ꓢꓸ ꓛꓲ ꓘꓴˍ ꓡ꓾ ꓬꓲ ꓘꓶꓽ ꓟꓳꓻ ꓘꓴˍ ꓡ꓿ ꓣꓳ ꓬꓲꓻ ꓑꓬ ꓡꓳ ꓩꓴ ꓡ ꓕꓽ ꓣꓳ ꓟꓵꓽ ꓟ ꓔꓯ ꓛꓬ ꓠꓴ ꓟꓽ ꓢꓳ ꓖꓳ ꓪꓴꓸ ꓖꓳ ꓟꓶ ꓟ ꓔꓯ ꓛꓬ ꓚꓬꓹ ꓟꓽ ꓠꓸ ꓟ ꓗꓪ ꓠꓴ ꓮ ꓡꓲ ꓢꓯꓸ ꓔꓬ ꓐꓯ ꓫꓵꓻ ꓓꓴ ꓡꓰ ꓥꓳ꓿ ꓥꓴ ꓠꓬꓲ ꓢꓲꓽ ꓛꓲ ꓠꓬꓲ ꓗꓷ ꓡꓰ ꓐꓯˍ ꓟ ꓖꓳ ꓡꓱ ꓫꓵꓽ ꓔꓯ ꓟꓲ ꓐꓯ ꓔꓬ ꓓꓴ ꓟ ꓥ ꓪ꓿ ꓠꓬꓲ ꓟꓲ ꓕꓲ ꓗꓪ ꓟ-ꓕꓲ ꓕꓳ ꓶ ꓗꓪ ꓮ ꓟꓶ ꓕꓲ ꓝꓲꓸ ꓵ ꓢꓯꓼ ꓠꓲ ꓟ-ꓕꓲ 5 ꓕꓱ 27꓾ ꓠꓴ ꓠꓬ ꓢꓴ ꓤ ꓟꓶ ꓔꓯ ꓕꓽ ꓛꓬ ꓐꓯˍ ꓟ ꓑ ꓙꓽ ꓠꓬꓲꓳ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓮꓽ ꓟ ꓥ ꓟꓲ ꓤ ꓟꓶ ꓤ ꓔꓯ ꓡꓳꓸ ꓔ ꓢꓲ ꓦꓯꓸ ꓠꓲꓹ ꓙꓵꓽˍ ꓠꓬ ꓬꓲ ꓠꓲꓹ ꓟ ꓠꓯꓸꓼ ꓗꓪ ꓦꓬꓼ ꓛꓳꓽ ꓧꓪ ꓗꓷˍ ꓟ ꓥ ꓡꓳ꓿ ꓠꓬꓲꓸ ꓟꓲ ꓬꓰ-ꓢꓴ ꓡꓰ ꓟꓸ ꓔ ꓟ ꓠꓬ ꓝꓴꓲ ꓠꓽ ꓬꓰ ꓟꓽ ꓛꓵ꓾ ꓠꓴ ꓖꓶ ꓟꓽ ꓥ ꓥ ꓖꓶ ꓬꓰ ꓟꓽ ꓛꓵ꓿ ꓖꓳ ꓡꓱ ꓥ ꓟꓲ ꓠꓴ ꓔꓯ ꓡꓳꓸ ꓟꓳꓻ ꓢꓴ ꓓꓰꓽ ꓙꓳ ꓟ ꓠꓲ ꓠꓬ ꓢꓶꓽ ꓟ ꓕꓲ ꓡꓰ ꓛꓳꓽ ꓩꓴ ꓡ ꓕꓽ ꓮ ꓡꓲ ꓔ꓿ ꓠꓬ ꓢꓶꓽ ꓛꓳꓽ ꓢꓴ ꓣꓳ ꓟ ꓬꓲ ꓠꓲꓹ ꓟ ꓗꓪ ꓛꓰꓽ ꓐꓶˍ ꓪ ꓡꓰ ꓡꓽ ꓛꓴꓸ ꓕꓲ ꓕꓶꓻ ꓐꓶˍ ꓪ ꓡꓰ ꓐꓯ ꓠꓲ ꓑꓳꓸ ꓐꓯ ꓠꓲ ꓜꓯꓼ ꓕꓲ ꓠꓬꓲ ꓟ ꓠꓬ ꓠꓴ ꓐꓰ ꓬꓲ ꓦꓬꓼ ꓛꓳꓽ ꓧꓪ ꓗꓷ ꓟ ꓞꓳ ꓩꓴ ꓡ ꓪ ꓟ ꓪꓴꓸ ꓕꓽ ꓠꓽ ꓛꓲ ꓛꓲ ꓡꓯꓼ ꓛꓲ ꓠꓹ ꓟꓽ ꓔ ꓡ꓿ ꓢꓴ ꓔꓯ ꓡꓱꓸ ꓗꓷ ꓝꓲˍ ꓟ ꓮꓳ ꓡꓱ ꓫꓵꓽ ꓣꓳ ꓘꓶꓹ ꓧꓪ ꓛꓲ ꓠꓹ ꓔ ꓥ ꓕꓱ ꓡꓱ ꓬꓰˍ ꓟ ꓑꓶꓸ ꓓꓴ ꓥ ꓕꓱ ꓡꓱ ꓫꓸ ꓕꓱˍ ꓟ ꓑꓶꓸ ꓓꓴ ꓥ ꓕꓱ ꓡꓱ ꓜꓽˍ ꓟ ꓑꓶꓸ ꓓꓴ ꓥ ꓕꓱ ꓡꓱ ꓖꓪꓽ ꓓꓴ ꓖꓪꓽˍ ꓟ ꓑꓶꓸ ꓓꓴ ꓥ ꓔꓯ ꓡꓳꓸ ꓟꓳꓻ ꓢꓴ ꓮ ꓡꓲ ꓒꓬꓱꓼ ꓬꓰ ꓥ ꓢꓷ꓿ ꓝꓲ ꓓꓴ ꓒꓳ-ꓡꓳ ꓠꓬ ꓙꓵꓻ ꓠꓲꓹ ꓮꓽ ꓘꓶꓸ ꓙꓳ ꓥ꓿ ꓙꓵꓻ ꓠꓲꓹ ꓮꓽ ꓘꓶꓸ ꓙꓳ ꓟ ꓑꓶꓸ ꓓꓴ ꓧꓪꓽ ꓐꓯ ꓫꓬꓹ ꓫꓵꓽ ꓧꓪꓽ ꓡꓰ ꓜꓽ ꓟꓳꓽ ꓟꓳꓽ ꓜꓽ ꓠꓬꓹ ꓥꓳ꓿ ꓟꓸ ꓒ ꓒꓳ-ꓡꓳ ꓟ ꓠꓽ ꓠꓲꓽ ꓔꓲ ꓧꓪꓽ ꓟ ꓙꓲ ꓙꓲ ꓤ ꓚꓳˍ ꓟ ꓐꓯ ꓚꓳˍ ꓐꓷ ꓙꓳ꓿ ꓪꓴꓸ ꓡꓰ ꓣꓳ ꓖ ꓔꓯ ꓔꓯ ꓜꓽ ꓓꓻ ꓠ ꓔ ꓐꓷ ꓖꓲ ꓓꓻ ꓠ ꓔ ꓐꓷ ꓐꓯ ꓗꓹ ꓖꓰ ꓪ꓿ ꓪꓴꓸ ꓕꓽ ꓡꓰ ꓐꓯˍ ꓒꓳ-ꓡꓳ ꓚ ꓟꓶ ꓕꓽ ꓮ ꓠꓯ ꓥ ꓧꓪꓽ ꓜꓽ ꓓꓴ ꓟ ꓠꓲ ꓛꓳꓽ ꓒꓯꓹ ꓜꓴ ꓟ ꓡꓱꓸ ꓖꓶ ꓐ ꓟꓽ ꓜꓳꓽ ꓪ꓿ ꓮ ꓠꓲ ꓕꓲ ꓞꓲꓼ ꓥ ꓧꓪ ꓟ ꓜꓽꓳ ꓕꓱ ꓡꓱ ꓐꓯ ꓖꓶ ꓟ ꓥ ꓡ꓿ ꓢꓴ ꓔꓯ ꓠꓻ ꓡꓰ ꓟꓲ ꓢꓴ ꓔꓯ ꓪꓴ-ꓢ ꓙ ꓖꓴ ꓗꓪ ꓞꓰꓻ ꓡꓰ ꓟꓲ ꓢꓴ ꓔꓯ ꓢꓯꓼ ꓐ ꓡꓰ ꓟꓲ ꓕꓱ ꓡꓱ ꓫꓵꓽ ꓣꓳ ꓔꓯ ꓡꓳꓸ ꓠꓬꓲ ꓢꓲ ꓢꓴ ꓕꓽ ꓘꓳ ꓣꓴ ꓟꓶ ꓡꓰ ꓝꓲ꓿ ꓢꓴ ꓘꓳ ꓣꓴ ꓟꓶ ꓡꓰ ꓠꓬ ꓗꓶꓸ ꓝꓲꓸ ꓗꓪ ꓡꓽ ꓕꓸ ꓞꓳꓹ ꓢꓲ ꓬꓲꓻ ꓡꓴꓽ ꓐꓱ ꓗꓪ ꓔꓲꓹ ꓫꓵˍ ꓟ ꓟꓬꓽ ꓠꓬꓲ ꓙꓲˍ ꓥ ꓐꓰ ꓣꓳ ꓔꓯ ꓕꓱ ꓡꓱ ꓐꓯ ꓖꓶ ꓡ ꓐꓷ꓿ ꓖꓳ ꓕꓽ ꓠꓽ ꓥꓴ ꓡꓰ ꓥꓴ ꓟꓽ ꓘꓴ ꓡꓯꓼ ꓐꓬ ꓠꓲꓸ ꓦꓳ ꓫꓬ ꓠꓲ ꓮꓽ ꓘꓶꓻ ꓫꓸ ꓙꓵ ꓡ ꓥ꓿ ꓥ ꓪ ꓮ ꓟꓶ ꓬꓲ ꓚꓰ ꓪꓴꓸ 27 ꓕꓱ 34 ꓝꓲꓸ ꓗꓪ ꓬꓲ ꓚꓰ ꓬꓲ ꓪꓴꓸ 27 34 ꓝꓲꓸ ꓗꓪ ꓕꓱ ꓡꓱ ꓐꓳ ꓔ ꓡꓳ꓿ ꓕꓱ ꓟ ꓔꓯ ꓬꓲ-ꓢꓳꓼ ꓑ ꓙꓽ ꓗꓷ ꓠꓬ ꓠꓲꓹ ꓟ ꓫꓸ ꓠꓬꓲ ꓢꓯꓼ ꓓꓽ ꓟ ꓡꓰ ꓘꓴ ꓢꓲ ꓥꓪ ꓐꓹ ꓐꓽꓳ ꓥꓪ ꓔꓯˍ ꓟꓲ ꓶꓼ ꓥꓳꓽ ꓙꓱ ꓖꓶ ꓡꓯ ꓐꓯˍ ꓡꓳ꓿ ꓬꓲ-ꓢꓳꓼ ꓕꓱ ꓟ ꓠꓬ ꓮꓸ ꓠꓴ ꓒ ꓡꓽ ꓕꓲ ꓗꓶꓸ ꓔꓯ ꓮꓸ ꓠꓴ ꓒ ꓡꓽ ꓕꓱ ꓟ ꓠꓴ ꓢꓪꓸ ꓠꓬ ꓕꓲ ꓗꓶꓸ ꓟ ꓟꓬ ꓦꓬꓼ ꓙꓲ ꓖꓴ ꓙꓳˍ ꓡ꓿ ꓪꓴꓸ ꓕꓲ ꓟꓶꓽ ꓘꓶꓻ ꓔꓲ ꓙꓲ ꓖꓴ ꓙꓳˍ ꓥꓳ꓿ ꓫꓸ ꓠꓯ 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 ꓕꓲ ꓗꓶꓸ ꓔꓲ ꓜꓽ ꓛꓲˍ ꓥꓳ ꓟꓽ ꓥ ꓡ꓿ ꓡꓲ ꓛꓲ ꓟꓵꓽ ꓧꓪꓽ ꓧꓪ ꓡꓰ ꓟꓽ ꓫꓵ ꓡ ꓟ ꓦꓲ ꓘꓴꓻ ꓡ ꓕꓽ ꓢꓲ ꓠꓲ ꓬ-ꓗꓴ ꓠꓬ ꓙꓰ ꓙꓰ ꓢꓲ ꓠꓲ ꓪꓵꓼ ꓙꓱꓽ ꓠꓲ ꓪꓵꓼ ꓙꓱꓽ ꓜꓽ ꓪꓴꓽ ꓙꓵꓽ ꓪꓽ ꓟ ꓙꓱꓽ ꓦꓬꓼ ꓢꓲ ꓠꓲ ꓗꓪ ꓖꓶ ꓩꓴ ꓗꓷ ꓟꓽ ꓥ ꓡ꓿ ꓗꓸ ꓠꓯꓸ ꓕꓽ ꓖꓶ ꓬ-ꓗꓴ ꓡꓰ ꓔꓯꓹ ꓣꓳ ꓐꓯ ꓕꓽ ꓥꓪ ꓐꓹ ꓐꓽꓳ꓾ ꓥꓳ ꓠꓬꓲ ꓢꓯꓼ ꓞꓰꓹ ꓑꓱ ꓡꓱ ꓥꓳ ꓢꓲ ꓥꓪ ꓔꓯ ꓖꓶ ꓶꓼ ꓥꓳ ꓕꓲ ꓘꓶꓽ ꓙꓱ ꓖꓶ ꓡꓯ ꓐꓯ ꓕꓽ ꓟꓽ ꓙꓳˍ ꓪ꓿ ꓮꓽ ꓙꓵ ꓔꓯꓹ ꓬꓰ ꓖꓴ ꓪ꓿ ꓥꓳ ꓠꓬꓲ ꓢꓲ ꓛꓲ ꓠꓬꓲ ꓢꓯꓼ ꓞꓰꓹ ꓑꓱ ꓡꓱ ꓗꓷ ꓡꓰꓳ ꓟꓽ ꓥ ꓡ꓿ ꓖꓳ ꓟ ꓡꓰ ꓐꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓜꓽ ꓬꓲꓼ ꓓꓳ ꓬꓰˍ ꓟ ꓡꓴꓽ ꓘꓹ 21 ꓕꓱ 34 ꓝꓲꓸ ꓗꓪ ꓡꓳꓹ ꓬꓰˍ ꓟ ꓦꓬꓼ ꓠꓬꓲ ꓗꓪ ꓠꓬ ꓜꓽ ꓓꓳ ꓗꓪ ꓟ ꓐꓰ ꓙꓲ ꓒꓶꓽ ꓬꓰˍ ꓟ ꓪ ꓕꓲ ꓪꓺꓼ ꓡꓰ ꓐꓰ ꓪꓴꓻ ꓡꓰˍ ꓥꓳ ꓕꓱ ꓡꓱ ꓐꓯˍ ꓪ꓿ ꓗꓴꓸ ꓡꓰ ꓔ ꓟ ꓑꓶꓸ ꓓꓴ ꓮ ꓬꓲ ꓫꓵꓽ ꓟꓶꓽ ꓘꓴꓽ ꓓꓵ ꓟ ꓮꓸ ꓫꓵ ꓡꓲ ꓟꓽ ꓥ ꓡꓯ꓿ ꓕꓲ ꓑꓶꓽ ꓑꓶꓽ ꓖꓽ ꓟ ꓖꓶ ꓠꓲ ꓮꓸ ꓫꓵ ꓗ ꓡ ꓢ ꓠꓴ ꓡꓰ ꓓꓵꓽ ꓙˍ ꓡ꓿ ꓠꓴ ꓡꓰ ꓐꓯ ꓠꓬ ꓛꓳ꓿ ꓕꓲ ꓑꓶꓽ ꓑꓶꓽ ꓠꓬ ꓠꓬꓲꓽ ꓑꓶꓽ ꓑꓶꓽ꓾ ꓠꓬꓲꓽ ꓑꓶꓽ ꓑꓶꓽ ꓠꓬ ꓢ ꓑꓶꓽ ꓑꓶꓽ ꓕꓱ ꓡꓱ ꓡ ꓥꓳ꓿ ꓙꓲ ꓒꓶꓽ ꓕꓲ ꓟ ꓫꓵꓸ ꓟꓽ ꓥ ꓡꓯ ꓫꓵ꓿ ꓮ ꓔꓳ ꓕꓲ ꓠꓬꓲꓽ ꓘꓶꓽ ꓓꓳ ꓗ ꓟ ꓫꓵꓸ ꓟꓽ ꓞꓳꓹ ꓡꓯ꓿ ꓠꓴ ꓓꓵꓽ ꓙˍ ꓥꓳ꓿ ꓖꓳ ꓡꓱ ꓥ ꓟꓲ ꓦꓯꓸ ꓤ ꓪ ꓡꓳ ꓚꓬ ꓗꓪ ꓕꓴ ꓪꓴꓻ ꓡ ꓠꓹ ꓟ ꓐꓱ ꓟ ꓠꓴ ꓪꓽ ꓡꓰ ꓬꓰ ꓩꓰ-ꓢꓲ-ꓐꓴ ꓗꓪ ꓖꓽ ꓘꓶꓸ ꓟꓳˍ ꓥꓳ꓿ ꓬꓲ ꓤ ꓟ ꓬꓲ ꓪꓴꓸ ꓕꓲ ꓗꓪ ꓘꓶꓽ ꓡꓶꓽ ꓘꓶꓽ ꓡꓶꓽ ꓠꓸ ꓪꓴꓸ ꓤ ꓙꓳˍ ꓪ ꓙꓳˍ ꓟ ꓗꓪ ꓪꓴꓸ ꓗꓪ ꓙꓰ ꓠꓹ ꓟ ꓐꓱ ꓕꓲ ꓗꓪ ꓙꓳ ꓚꓵꓹ ꓧꓳꓽ ꓠꓹ ꓟ ꓐꓱ ꓖꓳ ꓠꓹ ꓟ ꓐꓱ ꓟ ꓠꓯ ꓮ ꓙ ꓙ ꓠꓸ ꓮ ꓙ ꓙ ꓠꓸ ꓤ ꓖꓪ ꓖꓪ ꓕꓽ ꓬꓲ ꓪꓽ ꓗꓪ ꓝꓲ ꓪꓴꓻ ꓕꓽ ꓡꓲꓹ ꓐ ꓡ ꓡ꓾ ꓡꓲꓹ ꓟꓽ ꓐ ꓡ꓾ ꓘꓴ ꓟꓽ ꓘꓴ ꓫꓵꓻ ꓟ ꓓꓰꓽ ꓥꓳ꓿ ꓡꓽ ꓟ ꓠꓬ ꓜꓽ ꓘꓹ ꓡꓰ ꓮꓽ ꓔꓳ ꓜꓽ ꓘꓹ ꓧꓶꓽ ꓟꓵˍ ꓙꓳ ꓧꓳ ꓛꓲ ꓠꓲꓹ ꓟ ꓠꓬ ꓝꓶꓸ ꓪꓴꓻ ꓡ ꓕꓽ ꓤ ꓟꓶ ꓤ ꓕꓲ ꓣꓳ ꓠꓲ ꓖꓶ ꓑꓱꓼ ꓑꓱꓼ ꓔꓲꓸ ꓗꓸ ꓠꓬꓲ ꓖꓶ ꓥꓳ꓿ ꓟꓽ ꓪꓴꓻ ꓕꓽ ꓠꓴ ꓔꓲꓸ ꓑꓶꓸ ꓮ ꓟꓬꓹ ꓔꓲꓸ ꓟꓽ ꓑꓶꓸ ꓟꓽ ꓥ ꓑ ꓕꓲ ꓖꓰ ꓟꓽ ꓑꓶꓸ ꓟꓽ ꓖꓳ ꓡꓱ ꓥ ꓟꓲ ꓖꓪ ꓪꓴꓻ ꓕꓽ ꓮ ꓡꓲ ꓫꓬꓹ ꓫꓸ ꓟꓳ ꓗꓷ ꓗꓽ ꓠꓲꓽ ꓪ ꓐꓯˍ ꓟ ꓕꓱ ꓡꓱ ꓫꓵꓽ ꓤ ꓬꓲꓼ ꓓꓳ ꓬꓰˍ ꓟ ꓬꓰ-ꓢꓴ ꓠꓬ ꓮꓸ ꓠꓴ ꓒ ꓡ ꓕꓲ ꓗꓶꓸ ꓟ ꓠꓲ ꓮꓽ ꓙꓵ ꓟꓬ ꓐꓲ ꓓꓳ ꓠ ꓗꓷ ꓡꓰꓳ꓿ ꓬꓲ ꓔꓯ ꓮꓽ ꓧꓪꓽ ꓗꓳ ꓓꓱꓽ ꓗꓪ ꓥ ꓣꓳ ꓕꓲ ꓜꓴꓻ ꓟ ꓜꓽˍ ꓟ ꓓꓳꓽˍ ꓟ ꓗꓪ ꓪꓴꓸ ꓣꓳ ꓗꓳ ꓓꓱꓽ ꓔꓯ ꓐꓬ ꓡꓰˍ ꓟ ꓜꓽ ꓫꓵꓽ ꓟꓯꓹ ꓡ ꓟ ꓪꓴꓸ ꓡ ꓟ ꓜꓽ ꓫꓵꓽ ꓦ ꓡꓱ ꓢꓴ ꓐꓴ ꓠꓯꓸꓼ ꓗꓪ ꓜꓽ ꓗꓷ ꓙꓲꓽ ꓟꓽ ꓙꓳ꓿ ꓕꓱ ꓟ ꓑ ꓙꓽ ꓗꓷ ꓟ ꓐꓯ ꓠꓬ ꓕꓲ ꓜꓽ ꓜꓽ ꓠꓬ ꓠꓬꓲꓽ ꓜꓽ ꓜꓽ ꓠꓬꓲꓽ ꓜꓽ ꓜꓽ ꓠꓬ ꓢ ꓜꓽ ꓜꓽ ꓬꓲ ꓟꓶꓽ ꓗꓪ ꓠꓴ ꓢꓯꓼ ꓟꓯꓼ ꓟ ꓖꓳ ꓗꓪ ꓖꓴ ꓡꓰˍ ꓥꓳ꓿ ꓬꓰ-ꓢꓴ ꓙꓽ ꓖꓴ ꓢꓲ ꓟꓬ ꓐꓲ ꓓꓳˍ ꓟ ꓡꓰ ꓐꓰ ꓛꓲ ꓑꓲꓹ ꓡꓯꓽ ꓘꓳ ꓥꓳ ꓠꓬꓲ ꓢꓲꓽ ꓛꓲ ꓠꓬꓲ ꓗꓷ ꓡꓰˍ ꓟꓲ ꓛꓬꓼ ꓟꓵˍ ꓔꓳꓸ ꓗꓪ ꓐꓰ ꓠꓴ ꓔꓯ ꓚꓬꓴ ꓙ ꓟꓽ ꓐ ꓡ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓣꓳꓽ ꓕꓯꓽ ꓟꓲ ꓧꓪꓸ ꓛꓲꓽ ꓢꓲ ꓠꓲ ꓬꓲ ꓙꓲ ꓙꓳˍ ꓟ ꓥ ꓕ ꓑꓳꓸ ꓗꓪ ꓣꓳ ꓬꓲ ꓜꓶꓽ ꓐꓰ ꓧꓪꓸ ꓛꓲꓽ ꓙ ꓟꓶ ꓓꓴ ꓬꓰ ꓡꓯ꓿ ꓥꓳ ꓠꓬꓲ ꓢꓲꓽ ꓛꓲ ꓠꓬꓲ ꓟꓽ ꓗꓷ ꓡꓰ ꓠꓹ ꓟ ꓬꓲ ꓟꓶꓽ ꓕꓲ ꓝꓲꓸ ꓗꓪ ꓡꓴꓽ ꓘꓹ 16 ꓕꓱ 31 ꓝꓲꓸ꓾ 16 ꓕꓱ 31 ꓝꓲꓸ ꓗꓪ ꓕꓱ ꓡꓱ ꓐꓳ ꓔꓺꓳ꓿ ꓮ-ꓐ-ꓡ-ꓦ ꓡꓰ ꓬꓲ ꓔꓯ ꓟꓳ-ꓫꓲˍ ꓐꓰ ꓟꓷꓽ ꓠꓷꓹ ꓝꓸ ꓢꓴ ꓐꓴ꓾ ꓟꓷꓽ ꓠꓷꓹ ꓝꓸ ꓢꓴ ꓐꓴ ꓔꓯ ꓬꓲ ꓪꓽ ꓟꓽ ꓠ ꓠꓹ ꓕꓯ ꓠꓽ ꓫꓵꓻ ꓗꓪ ꓐꓰ ꓢꓯꓸ ꓬꓲꓼ ꓡ ꓢꓴ ꓕꓲ ꓣꓳ ꓝꓲ ꓩꓴ ꓗꓷˍ ꓟꓲ ꓟꓽ ꓠ ꓠꓹ ꓡ ꓐꓯ ꓖꓶˍ ꓡꓳ꓿ ꓠꓬꓲꓸ ꓟꓲ ꓥꓳ ꓠꓬꓲ ꓢꓲꓽ ꓛꓲ ꓠꓬꓲ ꓟꓽ ꓗꓷ ꓡꓰ ꓠꓹ ꓟ ꓐꓱ ꓶ ꓠꓬ ꓢꓯꓸ ꓔꓬ ꓕꓯ ꓕꓲ ꓬꓰ ꓠ ꓥ꓿ ꓫꓵꓻ ꓕꓯ ꓬꓰ ꓟꓽ ꓠꓺꓳ꓿ ꓞꓳ ꓐꓳ ꓐꓰ ꓡ-ꓢ-ꓣꓴ ꓟꓸ ꓟꓲ ꓗꓪ ꓮ-ꓐ-ꓡ-ꓦ ꓔꓯ ꓓꓰꓽ ꓡ-ꓢ-ꓣꓴ ꓢꓯꓸ ꓬꓲꓼ ꓙꓰ ꓝꓲ꓾ ꓥꓪ ꓬꓲꓼ ꓥꓪ ꓠꓬꓲ ꓥꓪꓽ ꓣꓳ ꓙꓳˍ ꓥ ꓪꓴꓸ ꓔꓯ ꓐꓯ ꓖꓶ ꓬꓰ ꓝꓲ꓾ ꓕꓱ ꓡꓱ ꓫꓸ ꓙꓽ ꓐꓷ ꓥ ꓠꓲꓹ ꓟ ꓡꓶꓸ ꓟꓸ ꓖꓶ ꓬꓰ ꓝꓲ ꓕꓱ ꓡꓱ ꓟꓸ ꓪ꓿ ꓮ-ꓐ-ꓡ-ꓦ ꓮꓸ ꓫꓵ ꓐꓯˍ ꓟꓲ ꓠꓯ ꓕꓯꓽ ꓢꓲ ꓗꓪ ꓠꓬ ꓟꓳ-ꓫꓲ ꓔꓬ ꓡꓳ꓾ ꓟꓷꓽ ꓠꓷꓹ ꓝꓸ ꓢꓴ ꓔꓬ ꓡꓳ꓿ ꓖꓳ ꓟ ꓔꓯ ꓠ ꓠꓹ ꓝꓲ꓾ ꓖꓳ ꓟ ꓔꓯ ꓟꓽ ꓠ ꓠꓹ ꓕꓽ ꓕꓲ ꓗꓪ ꓫꓸ ꓙꓽ ꓟ ꓗꓪ ꓡ ꓪ ꓥꓳ ꓕꓱ ꓡꓱ ꓐꓯˍ ꓐꓷ꓿ ꓠꓬꓲꓸ ꓟꓲ ꓣꓳ ꓥ ꓟꓲ ꓣꓳ ꓐꓱ ꓶ ꓮꓸ ꓫꓵ ꓥ ꓡ꓾ ꓟꓳ-ꓫꓲ ꓮꓸ ꓫꓵ ꓥ ꓡ꓿ ꓟꓳ-ꓫꓲ ꓠꓬ ꓙꓵꓽ ꓗ ꓐꓳ ꓢꓴ ꓥ ꓪ꓿ ꓠꓬꓲꓸ ꓟꓲ ꓣꓳ ꓐꓱ ꓶ ꓠꓬ ꓢꓲꓽ ꓫꓬ ꓕꓳ ꓶ ꓐꓯˍ ꓟ ꓬꓲ ꓟꓸ ꓟꓲ ꓥ ꓡꓳ꓿ ꓟꓳ-ꓫꓲ ꓔꓬ ꓡꓳ꓾ ꓟꓲ ꓠꓯ ꓕꓯꓽ ꓢꓲ ꓗꓪ ꓟꓳ-ꓫꓲ ꓔꓬ ꓡꓳ ꓐꓯˍ ꓟ ꓠꓬ ꓢꓲꓽ ꓫꓬ ꓕꓳ ꓶ ꓙꓳˍ ꓡꓳ ꓐꓯˍ ꓟ ꓬꓲ ꓟꓸ ꓟꓲ ꓥ꓿ ꓗꓹ ꓠꓬ ꓟꓷꓽ ꓠꓷꓹ ꓝꓸ ꓢꓴ ꓔꓬ ꓡꓳ ꓐꓯˍ ꓥ꓿ ꓟꓷꓽ ꓠꓷꓹ ꓝꓸ ꓢꓴ ꓐꓯˍ ꓟ ꓠꓬ ꓢꓲꓽ ꓫꓬ ꓕꓳ ꓶ ꓔꓯ ꓔꓲ ꓢꓲꓽ ꓡꓰ ꓠ ꓙꓽ ꓜꓲꓼ ꓡꓰ ꓠ ꓒꓶꓻ ꓟꓸ ꓖꓶ ꓢꓴ ꓟ ꓠꓬ ꓟꓷꓽ ꓠꓷꓹ ꓝꓸ ꓢꓴ ꓥ ꓡꓳ꓿ ꓘꓴ ꓜꓲ ꓞꓳ ꓟꓸ ꓒ ꓔꓬ ꓡꓳ ꓐꓯˍ ꓟ ꓬꓲ ꓟꓸ ꓟꓲ ꓥꓳ ꓡꓯ꓿ ꓢꓲꓽ ꓫꓬ ꓕꓳ ꓶ ꓐꓰ ꓘꓴ ꓜꓲ ꓞꓳ ꓟꓸ ꓒ ꓠꓲ ꓟꓸ ꓔ ꓟ ꓔꓯ ꓟꓽ ꓠ ꓠꓹ ꓕꓽ ꓗꓷ ꓛꓬꓼ ꓟꓵˍ ꓙꓰ ꓪ ꓥꓳ ꓡꓯ꓿ ꓠ ꓠꓹ ꓐꓯ ꓠꓬ ꓮ-ꓐ-ꓡ-ꓦ ꓳ' ꓟꓶˍ ꓛꓲˍ ꓥꓳ ꓡꓯ ꓐꓯˍ ꓟ ꓬꓲ ꓟꓸ ꓟꓲ ꓟ ꓮ ꓟꓶ ꓣꓳ ꓦꓬꓼ ꓠꓬꓲ ꓗꓪ ꓥ ꓟꓲ ꓕꓱ ꓡꓱ ꓔ ꓟ ꓑꓶꓸ ꓓꓴ ꓣꓳ ꓠꓬ ꓕꓯ ꓥ ꓟꓲ ꓧꓪꓸ ꓛꓲ ꓢꓲ ꓠꓲ ꓣꓳ ꓢꓯꓸ ꓔꓬ ꓟ ꓜꓶꓻ ꓗꓪ ꓕꓲ ꓠꓬꓲ ꓢꓯꓸ ꓔꓬ ꓕꓲ ꓠꓬꓲ ꓬꓲ ꓒꓵꓽ ꓒꓵꓽ ꓠꓹ ꓟ ꓐꓱ ꓟ ꓮꓽ ꓔꓳ ꓦꓬꓼ ꓠꓬꓲ ꓮꓽ ꓘꓶꓹ ꓟꓽ ꓗꓴꓸ ꓬꓲ ꓠꓹ ꓟ ꓐꓱ ꓶ ꓮꓽ ꓘꓶꓹ ꓧꓪꓸ ꓛꓲ ꓡꓯ꓿ ꓠꓬꓲꓸ ꓟꓲ ꓣꓳ ꓔꓯ ꓠꓲꓽ ꓪ ꓓꓽ ꓟ ꓕꓴˍ ꓟ ꓠꓽ ꓠꓲ ꓕꓳ ꓡ ꓢ ꓫꓸ ꓕꓱ ꓓꓴ ꓩꓴ ꓒꓬꓱ ꓟ ꓠꓲ ꓠꓯ ꓬꓲ ꓪ ꓓꓽ ꓟ ꓕꓲ ꓕꓴˍ ꓥ꓿ ꓳꓸ ꓟ ꓠꓽ ꓠꓯꓹ ꓫꓵ ꓪꓴꓸ ꓠꓬꓲ ꓥ꓿ ꓬꓲ ꓙꓵꓻ ꓟ ꓔꓯ ꓪꓴꓸ ꓟ ꓠꓲ ꓪꓴꓸ ꓟ ꓠꓲ ꓪꓴꓸ ꓟ ꓠꓲ ꓜꓽ ꓠꓬꓽ ꓝꓴꓸ ꓬꓯꓼ ꓠꓯ ꓪꓴꓸ ꓗꓪ ꓔꓱꓹ ꓕꓲ ꓔꓱꓹ ꓔꓱꓹ ꓠꓬꓲꓽ ꓔꓱꓹ ꓔꓱꓹ ꓕꓱ ꓡꓰ ꓕꓱ ꓡꓰ ꓜꓽ ꓬꓲ ꓕꓽ ꓠꓱꓸ ꓐꓯꓼ ꓪꓴ-ꓢ ꓕꓲ ꓛꓱꓽ ꓟ ꓢꓯꓼ ꓐꓽ ꓡꓰ ꓠꓹ ꓟ ꓐꓱ ꓟ ꓛꓳꓽ ꓠꓬ ꓮ ꓙ ꓙ ꓩꓵꓻ ꓡꓰ ꓟ ꓡꓰ ꓐꓰ ꓫꓸ ꓕꓱ ꓓꓴ ꓟ ꓠꓲ ꓮ ꓙ ꓙ ꓩꓵꓻ ꓡ ꓠ ꓔ ꓥ꓿ ꓖꓳ ꓕꓯ ꓩꓵꓻ ꓡꓰ ꓢꓲ ꓠꓲ ꓠꓴ ꓬꓲ ꓠꓲ ꓑꓲꓸ ꓢꓰꓼ ꓡ ꓕꓲ ꓠꓬꓲ ꓟ ꓠꓽ ꓠꓲ ꓥꓴ ꓙꓲ ꓢꓲ ꓛꓲ ꓠꓬꓲ ꓗꓷ ꓡꓰ ꓥꓳ꓿ ꓖꓳ ꓡꓱ ꓠꓬꓲ ꓣꓳ ꓢꓯꓸ ꓔꓬ ꓢꓴ ꓪꓴ-ꓢ ꓠꓯꓸꓼ ꓗꓪ ꓕꓲ ꓠꓬꓲ ꓡꓰ ꓕꓲ ꓠꓬꓲ ꓧꓪꓸ ꓧꓪ ꓢꓯꓸ ꓔꓬ ꓢꓴ ꓐꓴ ꓠꓬ ꓢ ꓖꓪ ꓢꓲ ꓒꓽ ꓐꓰ ꓟꓳꓻ ꓡꓯꓽ ꓧꓪ ꓕꓯ ꓛꓲ ꓢꓱꓹ ꓡꓯꓽ ꓢꓱ ꓐꓯ ꓟꓴ ꓘꓶꓽ ꓟ ꓗꓪ ꓥꓴ ꓠꓬꓲ ꓫꓵꓽ ꓛꓲ ꓠꓬꓲ ꓟꓽ ꓗꓷ ꓡꓰ ꓠꓹ ꓟ ꓐꓱ ꓣꓳ ꓬꓰ ꓠ ꓗꓹ ꓟ ꓟꓲꓽ ꓑꓶꓸ ꓗꓪ ꓦ ꓡꓱ ꓐꓳ ꓐꓳ ꓡꓰ ꓢꓯꓼ ꓓꓴ ꓓꓴ ꓬꓰ ꓡꓯ ꓐꓯ ꓢꓲ ꓠꓲ ꓪꓴꓸ ꓡꓯꓽ ꓧꓪ ꓟ ꓪꓴ-ꓢ ꓐꓯ ꓘꓶ ꓕꓯ ꓗꓪ ꓛꓲ ꓥ ꓪ꓿ ꓟꓸ ꓟꓲ ꓟꓽ ꓟꓲ ꓡꓲ ꓠꓹ ꓟ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓮꓽ ꓘꓶꓸ ꓫꓸ ꓟꓳ꓿ ꓛꓲ ꓢꓱꓹ ꓡꓯꓽ ꓢꓱꓹ ꓚꓵ ꓑꓲꓹ ꓡꓯꓽ ꓑꓲꓹ ꓗꓷ ꓡꓰ ꓟ ꓟꓸ ꓟꓲ ꓮꓽ ꓟꓬꓹ ꓝꓲꓸ ꓗꓪ ꓥꓪ ꓠꓴꓽ ꓙꓻ ꓡꓯꓽ ꓘꓳ ꓗꓷ ꓪ꓿ ꓖꓳ ꓡꓱ ꓠꓬꓲ ꓥꓪ ꓠꓴꓽ ꓮ ꓡꓲ ꓕꓲ ꓣꓳ ꓥ ꓟꓲ ꓪꓴ-ꓢ ꓟꓲꓽ ꓣꓱꓽ ꓢꓴ꓾ ꓪꓴ-ꓢ ꓟꓲꓽ ꓣꓱꓽ ꓢꓴ ꓗꓪ ꓐꓰ ꓘꓴ ꓜꓲ ꓞꓳ ꓗꓪ ꓛꓲ ꓕꓲ ꓣꓳ ꓡꓰ ꓕꓲ ꓣꓳ ꓐꓱ ꓧꓪꓸ ꓛꓲ ꓓꓴ ꓢꓲ ꓛꓲ ꓡꓰ ꓢꓯꓸ ꓔꓬ ꓢꓲ ꓠꓲ ꓠꓴ ꓐꓰ ꓥꓪ ꓠꓴꓽ ꓜꓲꓻ ꓡꓯꓽ ꓘꓳ ꓕꓯ ꓥ ꓠꓴ ꓔꓯ ꓟꓽ ꓢꓷꓸ ꓐꓰ ꓟꓽ ꓐꓯ ꓡ ꓠꓹ ꓟ ꓮ ꓡꓲ ꓕꓲ ꓣꓳ ꓠꓯꓸꓼ ꓗꓪ ꓥ ꓟꓲ ꓢꓲꓽ ꓫꓬ ꓟ ꓦ ꓡꓰ ꓬꓲꓼ ꓠꓬꓲꓸ ꓖꓶ ꓡ ꓢꓲ ꓠꓲ ꓧꓪꓸ ꓛꓲ ꓙꓽ ꓖꓶ ꓠꓲꓹ ꓡꓶꓸ ꓢꓲꓽ ꓡꓶꓸ ꓟꓯꓸ ꓡꓰ ꓟ ꓕꓲ ꓟ ꓟꓯꓸ ꓡꓰ ꓟ ꓥꓪꓽ ꓣꓳ ꓡꓰ ꓐꓰ ꓠꓲꓹ ꓡꓶꓸ ꓙꓽ ꓖꓶ ꓧꓪꓸ ꓛꓲ ꓐꓽ ꓡ ꓝꓲ ꓐꓯ ꓘꓶ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿